ꓮ ꓟꓶ ꓠꓬ 25 ꓝꓲꓸ ꓗꓪ ꓐꓰ 29 ꓝꓲꓸ ꓥ꓿ ꓠꓬꓲꓽ ꓕꓱ 25 ꓗꓪ ꓐꓰ 29 ꓶꓻ ꓟ ꓗ ꓫꓵ ꓔꓯ ꓐꓯ ꓥ꓿ ꓶꓻ ꓟ ꓗ ꓫꓵ ꓔꓯ ꓟꓳꓸ ꓐꓯ ꓔ ꓥ꓿ ꓬꓴ-ꓔ ꓡ ꓞꓳ ꓐꓴ ꓐꓱ ꓶ ꓮꓽ ꓗꓶꓸ ꓣꓳ ꓚꓬꓸ ꓟ ꓠꓬ ꓙꓵꓽ ꓗ ꓥ ꓥ꓿ ꓠꓽ ꓐ ꓕꓲ ꓗꓪ ꓣꓳ ꓚꓬꓸ ꓟ ꓠꓬ ꓙꓵꓽ ꓗ꓿ ꓪꓴꓸ ꓡꓰ ꓟꓲ ꓙꓵꓽ ꓗ ꓑ ꓕꓲ ꓗꓪ ꓣꓳ ꓚꓬꓸ ꓟ ꓬꓴ-ꓔ ꓡ ꓞꓳ ꓥꓳ ꓐꓯˍ ꓟ ꓣꓳ ꓚꓬꓸ ꓟ ꓙꓵꓽ ꓗ ꓑ ꓕꓲ ꓗꓪ ꓕꓲ ꓫꓵꓽ ꓟ ꓠꓬ ꓶꓻ ꓟ ꓗ ꓫꓵ ꓕꓲ ꓟ ꓥ ꓥ꓿ ꓬꓴ-ꓔ ꓡ ꓞꓳ ꓥꓳ ꓐꓯˍ ꓠꓬ ꓶꓻ ꓟ ꓗ ꓫꓵ ꓛꓳ ꓠ ꓗꓹ ꓕꓱ ꓡꓱ ꓐꓯ ꓫꓵꓽ ꓥꓳ ꓥ꓿ ꓮ ꓠꓲ ꓶꓻ ꓟ ꓗ ꓫꓵ ꓬꓰˍ ꓟ ꓕꓱ ꓟ ꓠꓬ ꓮ-ꓐ-ꓡ-ꓦ ꓞꓲꓼ ꓤ ꓡꓯꓹ ꓤ ꓥꓳ ꓐꓯˍ ꓟ ꓬꓲ-ꓢꓷ-ꓡꓰ ꓓꓴ ꓖꓳ ꓡꓱ ꓠꓬꓲ ꓙꓵꓽ ꓗ ꓟꓽ ꓙꓳ ꓕꓯ ꓡꓰ ꓮꓸ ꓫꓵ ꓙꓳˍ꓿ ꓶꓻ ꓟ ꓗ ꓫꓵ ꓙꓳˍ ꓥ ꓥ꓿ ꓮ-ꓐ-ꓡ-ꓦ ꓦꓬꓼ ꓠꓬꓲ ꓕꓯ ꓡꓰ ꓶꓻ ꓟ ꓗ ꓫꓵ ꓪꓴ-ꓢ ꓡꓰ ꓮ-ꓐ-ꓡ-ꓦ ꓔꓯ ꓠꓴ ꓙꓲˍ ꓟ ꓑꓶꓸ ꓓꓴ ꓠꓴ ꓠꓬ ꓙꓲ ꓫꓬꓹ ꓢꓴ ꓥꓳ꓿ ꓕꓱ ꓡꓱ ꓚꓬꓹ ꓖꓶˍ ꓟ ꓬꓲ-ꓢꓷ-ꓡꓰ ꓓꓴ ꓠꓬ ꓶꓻ ꓟ ꓗ ꓫꓵ ꓥꓳ꓿ ꓠꓴ ꓞꓲꓼ ꓤ ꓡꓯꓹ ꓤ ꓐꓴ ꓠꓬ ꓮ ꓟꓬ ꓠꓬꓲ ꓗꓪ ꓶꓻ ꓠ ꓗꓹ ꓐꓯˍ꓾ ꓦꓲ ꓠꓬꓲ ꓕꓲ ꓠꓬꓲ ꓗꓪ ꓶꓻ ꓠ ꓗꓹ ꓫꓵꓽ ꓥ ꓥ꓿ ꓖꓳ ꓡꓱ ꓠꓬꓲ ꓦꓲ ꓠꓬꓲ ꓗꓪ ꓥ꓾ ꓦꓲ ꓠꓬꓲ ꓗꓪ ꓶꓻ ꓡꓳ꓿ ꓕꓱ ꓡꓱ ꓐꓯ ꓫꓵꓽ ꓥ ꓥ꓿ ꓞꓳ ꓑ ꓤ ꓙꓲ ꓔꓯ ꓐꓯˍ ꓥ꓾ ꓞꓳ ꓑ ꓤ꓿ ꓮ-ꓐ-ꓡ-ꓦ ꓬꓲ ꓞꓲꓼ ꓤ ꓡꓯꓹ ꓤ ꓞꓳ ꓑ ꓤ ꓙꓲ ꓦꓲ ꓠꓬꓲ ꓕꓲ ꓠꓬꓲ ꓛꓲ ꓡ ꓔꓯ ꓶꓻ ꓟ ꓗ ꓫꓵ ꓬꓰ ꓖꓶ ꓬꓲ ꓟꓬꓱ ꓖꓶ ꓟꓬꓱ ꓖꓶˍ ꓥ ꓖꓳ ꓕꓯ ꓶꓻ ꓟ ꓗ ꓫꓵ ꓬꓰ ꓔꓯ ꓬꓲ ꓟꓬꓱ ꓟꓲ ꓟꓬꓱ ꓖꓶ ꓕꓱ ꓡꓱ ꓬꓰˍ ꓟ ꓥꓳ꓿ ꓖꓳ ꓡꓱ ꓠꓬꓲ ꓙꓵꓽ ꓗ ꓖꓶ ꓙꓳ ꓶꓻ ꓟ ꓖꓶ ꓛꓳ ꓕꓱ ꓡꓱ ꓬꓰ ꓔꓯ ꓬꓲ ꓙꓲ ꓖꓴ ꓙꓳ ꓟꓽ ꓙꓳˍ ꓓꓴ꓿ ꓢ ꓕꓱ 20 ꓝꓲꓸ ꓗꓪ ꓵ ꓠꓬ ꓡꓰ ꓐꓯˍ꓿ ꓢ ꓕꓱ 20 ꓝꓲꓸ ꓡꓯ꓿ ꓖꓳ ꓡꓱ ꓠꓬꓲ ꓮꓽ ꓟ ꓥ ꓟꓲ ꓙꓵꓽ ꓗ ꓟꓲꓽ ꓬꓰˍ ꓟ ꓗꓪ ꓐꓰ ꓪꓴ-ꓢ ꓟꓲꓽ ꓙꓬ ꓗꓪ ꓙꓲ ꓫꓬꓹ ꓟ ꓒꓬꓱꓼ ꓡ ꓟ ꓡ꓿ ꓮ ꓡꓲ ꓐꓯ ꓠꓬ ꓙꓵꓽ ꓗ ꓗꓪ ꓐꓰ ꓝꓴꓲ ꓔꓯ ꓢꓷꓸ ꓡꓰ ꓝꓲˍ ꓡꓳ꓿ ꓙꓵꓽ ꓗ ꓗꓪ ꓐꓰ ꓬꓴ-ꓔ ꓡ ꓞꓳ ꓠꓬ ꓙꓵꓽ ꓗ ꓙꓳˍ꓿ ꓖꓳ ꓡꓱ ꓟꓲ ꓙꓵꓽ ꓗ ꓗꓪ ꓐꓰ ꓝꓴꓲ ꓔꓯ ꓢꓷꓸ ꓡꓰˍ ꓣꓳ꓿ ꓙꓵꓽ ꓗ ꓗꓪ ꓐꓰ ꓙꓲ ꓫꓬ ꓟ ꓒꓬꓱꓼ ꓡ ꓐꓯ ꓔ꓿ ꓟꓽ ꓐꓯ ꓔ ꓥ꓿ ꓟꓽ ꓐ ꓡ ꓣꓳ ꓥ꓿ ꓟꓽ ꓐ ꓡ ꓟ ꓑꓶꓸ ꓓꓴ ꓠꓬꓲ ꓬꓰ-ꓢꓴ ꓖꓶ ꓩꓴ ꓡ ꓟ ꓥꓳ꓿ ꓬꓰ-ꓢꓴ ꓣꓳ ꓐꓱ ꓶ ꓫꓵꓻ ꓙꓰˍ ꓟ ꓟꓲ ꓙꓵꓽ ꓗ ꓗꓪ ꓐꓰ ꓣꓳ ꓔꓯ ꓢꓯꓼ ꓟꓬ ꓖꓶ ꓟꓽ ꓐ ꓡ꓾ ꓣꓳ ꓔꓯ ꓙꓵꓻ ꓫꓬꓹ ꓟ ꓒꓬꓱꓼ ꓡ ꓝꓲ ꓟꓽ ꓐ ꓡ꓿ ꓮ ꓡꓲ ꓐꓯ ꓠꓬ ꓛꓳ ꓐꓲ ꓡꓰ ꓟꓽ ꓘꓴ ꓥ꓿ ꓛꓳ ꓐꓲ ꓡꓰ ꓟꓽ ꓘꓴ ꓟ ꓑꓶꓸ ꓓꓴ ꓥꓳ꓿ ꓖꓳ ꓡꓱ ꓠꓬꓲ ꓙꓵꓽ ꓗ ꓔꓯ ꓟꓽ ꓛꓳˍ ꓟ ꓟꓲ ꓝꓴꓲ ꓮ ꓕꓯ ꓖꓳ ꓟ ꓗꓸ ꓠꓯꓸ ꓗꓪ ꓬꓲ-ꓢꓷ-ꓡꓰ ꓥꓳ ꓬꓴ-ꓔ ꓡ ꓞꓳ ꓥꓳ ꓐꓯˍ ꓟ ꓢꓷꓸ ꓡꓰ ꓓꓴ ꓠꓬ ꓶˍ ꓟ ꓗ ꓫꓵ ꓖꓳ ꓡꓱ ꓖꓶ ꓔ꓿ ꓶˍ ꓟ ꓗ ꓫꓵ ꓛꓳ ꓢꓲ ꓠꓬꓲ ꓶˍ ꓟ ꓶꓻ ꓔ ꓢꓲ ꓠꓬꓲ ꓟꓽ ꓛꓳ ꓐꓷˍ ꓠꓬ ꓡꓰ ꓥ꓿ ꓝꓴꓲ ꓥ ꓪꓴ-ꓢ ꓑ ꓫꓬꓼ ꓟꓽ ꓥ ꓕꓲ ꓐꓯˍ ꓠꓴ ꓥ꓿ ꓗꓴ ꓓꓵꓽ ꓔꓲ ꓒ ꓬꓳ-ꓦ ꓡꓰ ꓒ-ꓡꓲ-ꓢꓷ ꓐꓴ ꓢ-ꓓꓴ-ꓗꓷ ꓐꓴ ꓡ ꓕꓯ ꓓꓳꓼ ꓩꓴ ꓬꓲ ꓤ ꓐꓴ ꓐꓯ ꓟꓽ ꓫꓵ ꓑꓶꓸ ꓓꓴ ꓥ꓿ ꓶꓻ ꓔ ꓟ ꓡ ꓞꓳ ꓡꓰ ꓥꓪ ꓕꓲ ꓓꓰꓽ ꓜꓴ ꓟ ꓙꓵꓽ ꓗ ꓠꓯꓸꓼ ꓗꓪ ꓔꓬ ꓢꓴˍ ꓡꓰ ꓥꓳ ꓡꓯ꓿ ꓖꓳ ꓡꓱˍ ꓟꓲ ꓓꓳꓼ ꓩꓴ ꓬꓲ ꓤ ꓐꓴ ꓕꓱ ꓡꓱ ꓐꓯˍ ꓫꓵ꓿ ꓮ-ꓐ-ꓡ-ꓦ ꓞꓲ ꓤ ꓡꓯꓹ ꓤ ꓐꓴ ꓟꓽ ꓐꓯˍ ꓫꓵ꓿ ꓮꓸ ꓫꓵ ꓑꓶꓸ ꓓꓴ ꓖꓳ ꓡꓱ ꓗꓷ ꓡꓰ ꓟꓽ ꓛꓳ꓿ ꓶꓻ ꓔ ꓟꓲ ꓟꓽ ꓛꓳ꓿ ꓙꓵꓽ ꓗ ꓠꓯꓸꓼ ꓗꓪ ꓐꓯ ꓔ ꓟ ꓔꓯ ꓟꓽ ꓛꓳ꓿ ꓟꓽ ꓛꓳ ꓠꓬꓲ ꓥꓶˍ ꓟ ꓖꓳ ꓕꓲ ꓣꓳ ꓬꓲ ꓤ ꓠꓱ ꓒꓬꓱꓼ ꓡꓳ꓿ ꓮ-ꓐ-ꓡ-ꓦ ꓬꓲ ꓞꓲꓼ ꓤ ꓡꓯꓹ ꓤ ꓟꓽ ꓥ ꓕꓱ ꓡꓱ ꓐꓯ ꓫꓵꓽ ꓥꓳ ꓥ꓿ ꓮ ꓡꓲ 25 ꓝꓲꓸ ꓗꓪ ꓡꓰ ꓐꓯˍ꓾ 2 ꓕꓱ 25 ꓗꓪ ꓮ ꓡꓲꓳ ꓐꓯ ꓠꓬ ꓙꓵꓽ ꓗ ꓔꓯ ꓠꓴ ꓛꓳˍ ꓕꓯ ꓠꓽ ꓶˍ ꓟ ꓗ ꓫꓵ ꓠꓬ ꓚꓵ ꓚꓵ ꓣꓱꓽ ꓬꓯꓼ ꓖꓴ ꓙꓳˍ ꓡꓳ꓿ ꓥ ꓟꓲ ꓠꓴ ꓠꓬ ꓙꓵꓽ ꓗ ꓔꓯ ꓛꓬ ꓢꓴ ꓥ ꓕꓯ ꓠꓽ ꓠꓴ ꓶˍ ꓟ ꓗ ꓫꓵ ꓟꓶ ꓗꓷ ꓟ ꓠꓬ ꓟꓽ ꓶꓻ ꓔ ꓢꓴˍ ꓡꓰ ꓒꓬꓱꓼ ꓡ ꓡꓳ꓿ ꓖꓳ ꓡꓱ ꓠꓬꓲ ꓶꓻ ꓔ ꓢꓴ ꓠꓬ ꓡꓰ ꓬꓰ ꓐꓯˍ꓾ ꓶꓻ ꓔ ꓢꓴ ꓠꓬ ꓙꓵꓽ ꓗ ꓛꓳ ꓠ ꓗꓹ ꓙꓳ ꓥ꓿ ꓙꓵꓽ ꓗ ꓐꓯ ꓕꓯ ꓟꓸ ꓘꓶꓽ ꓔꓯ ꓐꓯ ꓫꓵꓽ ꓥ ꓥ꓿ ꓟꓽ ꓛꓳ ꓠꓬ ꓟꓽ ꓶꓻ ꓔ ꓢꓴ ꓕꓲ ꓡꓰ ꓥꓳ ꓙꓳ ꓥ꓿ ꓟꓽ ꓶꓻ ꓔ ꓢꓴ ꓥꓳ ꓙꓳ꓿ ꓔ ꓢꓴ ꓡꓲꓽ ꓐꓲ ꓥꓳ ꓐꓯ ꓛꓳ ꓥ꓿ ꓮ ꓠꓬꓲ ꓶꓻ ꓔ ꓟ ꓠꓬ ꓙꓲ ꓖꓴ ꓟꓽ ꓙꓳ ꓐꓯ ꓫꓵꓽ ꓥ꓿ ꓟꓽ ꓛꓳ ꓐꓷˍ ꓠꓬ ꓶꓻ ꓔ ꓟ ꓬꓲ ꓙꓲ ꓖꓴ ꓟꓽ ꓙꓳ꓿ ꓮ ꓕꓯ ꓶꓻ ꓟ ꓕꓱ ꓟ ꓠꓬ ꓠꓬꓲꓸ ꓠꓬꓲ ꓣꓳ ꓦꓬꓼ ꓠꓬꓲ ꓗꓪ ꓠꓬ ꓣꓳ ꓠꓬ ꓟꓽ ꓶꓻ ꓔꓬ꓿ ꓣꓳ ꓔꓯ ꓟꓬ ꓮ-ꓐ-ꓡ-ꓦ ꓞꓲ ꓤ ꓡꓯꓹ ꓤ ꓐꓯˍ ꓠꓽ ꓥ꓿ ꓦ ꓡꓱ ꓗꓷ ꓢꓴ ꓬꓰ-ꓢꓴ ꓔꓯ ꓦ ꓡꓱ ꓗꓷ ꓢꓴ ꓠꓬ ꓮ-ꓐ-ꓡ-ꓦ ꓞꓲ ꓤ ꓡꓯꓹ ꓤ꓿ ꓦ ꓗꓪ ꓟ ꓬꓲ-ꓢꓷ-ꓡꓰ ꓕꓱ ꓡꓱ ꓐꓯˍ ꓥꓳ ꓠꓽ ꓥ꓿ ꓮ ꓕꓯ ꓣꓳ ꓠꓬ ꓟꓽ ꓶꓻ꓿ ꓮ ꓡꓲ ꓬꓰˍ ꓣꓳ ꓠꓬ ꓶꓻˍ ꓟ ꓬꓲ ꓛꓲ ꓫꓵꓽ ꓬꓰˍ ꓖꓳ ꓓꓱ ꓔꓲꓹ ꓥ꓿ ꓞꓳ ꓑ ꓤ ꓡꓰ ꓔꓲꓹ꓾ ꓤ ꓟꓶ ꓤ ꓡꓰ ꓔꓲꓹ꓿ ꓖꓳ ꓓꓱ ꓔꓲꓹ ꓢꓲ ꓠꓬꓲ ꓫꓬꓹ ꓦꓵ ꓠ ꓗꓹ꓿ ꓖꓳ ꓓꓱ ꓔꓲꓹ ꓢꓲ ꓫꓬꓹ ꓦꓵ ꓗꓷ ꓕꓯ ꓟꓸ ꓘꓶꓽ ꓔꓯ ꓟꓽ ꓛꓳ ꓐꓷˍ ꓠꓬ ꓡꓰ ꓥ꓿ ꓟꓽ ꓔꓲꓹ ꓔ ꓟ ꓕꓲ ꓡꓰˍ ꓥꓳ ꓐꓯˍ ꓥꓳ ꓠꓽ꓿ ꓪꓴꓸ ꓠꓲꓹ ꓛꓳ ꓟꓽ ꓛꓲ ꓟꓸ ꓔ ꓟ ꓠꓬ ꓟꓸ ꓟꓲ ꓟꓽ ꓥ ꓐꓱ ꓫꓵꓽ ꓥ ꓥ꓿ ꓠꓴ ꓔꓲꓹ ꓖꓶ ꓢꓲ ꓠꓬꓲ ꓪꓴ-ꓢ ꓤ ꓠꓱ ꓥꓳ ꓐꓯˍ ꓟ ꓗꓸ ꓚꓵ ꓬꓰ ꓠꓹ ꓟ ꓠꓴ ꓖꓳ ꓓꓱ ꓔꓲꓹ ꓗꓷꓳ꓿ ꓙꓲ-ꓢꓴ ꓐꓰ ꓕꓲ ꓪꓺꓼ ꓫꓵꓻ ꓗꓷꓳ꓿ ꓙꓲ-ꓢꓴ ꓐꓰ ꓕꓲ ꓪꓺꓼ ꓢꓯꓸ ꓡ ꓗꓷꓳ꓿ ꓖꓳ ꓡꓱ ꓠꓬ ꓡ ꓞꓳ ꓬꓲ ꓫꓵꓽ ꓕꓲ ꓪꓽ ꓥꓳ ꓐꓯˍ ꓟ ꓟꓳꓸ ꓖꓶ ꓠꓹ ꓟ ꓠꓬ ꓠꓴ ꓖꓳ ꓓꓱ ꓔꓲꓹ ꓔ ꓟ ꓡꓰ ꓟꓽ ꓥ ꓫꓵꓽ꓿ ꓛꓳ ꓠ ꓗꓹ ꓫꓵꓽ꓿ ꓪꓴ-ꓢ ꓐꓯ ꓘꓶ ꓕꓱ ꓟ ꓔꓯ ꓒꓵꓽ ꓛꓳ ꓠ ꓗꓹ ꓫꓵꓽ꓿ ꓪꓴ-ꓢ ꓐꓯ ꓘꓶ ꓒꓵꓽ ꓛꓳ ꓢꓲ ꓠꓬꓲ ꓞꓳ ꓙꓳ ꓚꓲ ꓫꓵꓽ ꓗꓪ ꓫꓱꓽ ꓔꓬ ꓐꓷˍ ꓠꓬ ꓬꓲ ꓙꓲ ꓖꓴ ꓟꓶˍ ꓥꓳ꓿ ꓟꓽ ꓛꓳ ꓔꓬ ꓐ ꓠꓬ ꓙꓲ ꓖꓴ ꓟꓽ ꓟꓶ꓿ ꓖꓳ ꓟ ꓡꓰ ꓐꓰ ꓮ-ꓐ-ꓡ-ꓦ ꓗꓪ ꓐꓰ ꓡꓻ ꓟ ꓞꓲꓼ ꓤ ꓡꓯꓹ ꓤ ꓐꓴ ꓙꓲꓽ ꓗ ꓙꓳ ꓢꓴ ꓶˍ ꓟ ꓗ ꓫꓵ ꓛꓳ ꓢꓴ ꓔꓯ ꓕꓲ ꓧꓪꓽ ꓟ ꓶꓻ ꓔ ꓐꓯ ꓥ ꓟꓲ ꓙꓲꓽ ꓗ ꓗꓪ ꓟꓸ ꓔ ꓟ ꓟꓸ ꓘꓶꓽ ꓔꓯ ꓟꓽ ꓛꓳ ꓐꓷˍ ꓠꓬ ꓮ-ꓐ-ꓡ-ꓦ ꓞꓲꓼ ꓤ ꓡꓯꓹ ꓤ ꓟꓽ ꓥ ꓐꓯˍ ꓫꓵꓽ꓿ ꓮꓽ ꓟ ꓞꓲꓼ ꓤ ꓡꓯꓹ ꓤ ꓗꓷ ꓡꓰ ꓟ ꓢ-ꓓꓯ ꓞꓲꓼ ꓤ ꓡꓯꓹ ꓤ ꓓꓳ ꓩꓴ ꓬꓲ ꓤ ꓐꓴ ꓕꓱ ꓐꓯ ꓫꓵꓽ ꓥ ꓥ꓿ ꓖꓳ ꓡꓱ ꓠꓬꓲ ꓠꓲꓽ ꓬꓲ ꓤ ꓠꓱ ꓒꓬꓱꓼ ꓡ ꓠꓴ ꓶꓻ ꓔ ꓥ ꓟꓲ ꓠꓲꓽ ꓬꓲ ꓤ ꓠꓱ ꓒꓬꓱꓼ ꓡ ꓥ ꓐꓯ ꓠꓬꓲ ꓫꓵꓽ ꓧꓪꓽ ꓕꓲ ꓒꓳꓹ ꓗꓪ ꓙꓳ ꓐꓯ ꓠꓬ ꓮ-ꓐ-ꓡ-ꓦ ꓞꓲꓼ ꓤ ꓡꓯꓹ ꓤ ꓥꓳ ꓐꓯˍ ꓟꓲ ꓙꓲ ꓠꓲꓹ ꓕꓲ ꓚꓱꓹ ꓕꓲ ꓒꓳꓹ ꓗꓪ ꓙꓳ ꓐꓯ ꓕꓯ ꓟꓽ ꓥ ꓐꓯ ꓫꓵꓽ꓿ ꓠꓬꓲꓸ ꓠꓬꓲ ꓣꓳ ꓠꓬ ꓧꓪꓽ ꓕꓲ ꓒꓳꓹ ꓗꓪ ꓐꓯ ꓕꓯ ꓮ-ꓐ-ꓡ-ꓦ ꓞꓲꓼ ꓤ ꓡꓯꓹ ꓤ ꓟꓽ ꓥ꓿ ꓖꓳ ꓡꓱ ꓟꓲ ꓦ ꓕꓲ ꓒꓳꓹ ꓗꓪ ꓐꓯ ꓕꓯ ꓮ-ꓐ-ꓡ-ꓦ ꓞꓲꓼ ꓤ ꓡꓯꓹ ꓤ ꓕꓱ ꓡꓱ ꓐꓯ ꓫꓵꓽ ꓥꓳ ꓥ꓿ ꓖꓳ ꓡꓱ ꓠꓬꓲ 25 ꓝꓲꓸ ꓗꓪ ꓐꓯˍ ꓟ ꓥ꓿ ꓟꓽ ꓛꓳ ꓠꓬ ꓟꓽ ꓛꓳ ꓠꓬ ꓡꓰ ꓐꓯ ꓫꓵꓽ ꓥ꓿ ꓟꓽ ꓛꓳ ꓠꓬ ꓙꓲ ꓖꓴ ꓟꓽ ꓙꓳ꓿ ꓕꓱ ꓡꓱ ꓐꓯ ꓫꓵꓽ ꓥꓳ ꓥ꓿ ꓶꓻ ꓔ ꓟꓲ ꓙꓲꓽ ꓗ ꓟꓽ ꓛꓳ ꓠꓬ ꓙꓲ ꓖꓴ ꓟꓽ ꓙꓳ꓿ ꓟꓸ ꓘꓶꓽ ꓟꓽ ꓛꓳ ꓠꓬ ꓙꓲ ꓖꓴ ꓟꓽ ꓙꓳ꓿ ꓮ ꓕꓯ ꓠꓬꓲꓸ ꓠꓬꓲ ꓣꓳ ꓖꓳ ꓓꓱ ꓔꓲꓹ ꓔ ꓟꓲ ꓪꓴ-ꓢ ꓤ ꓠꓱ ꓡꓰ ꓐꓰ ꓟꓽ ꓞꓳ ꓙꓳ ꓔꓬ ꓐꓷ ꓠꓬ ꓟꓸ ꓘꓶꓽ ꓠꓯꓸꓼ ꓗꓪ ꓟꓽ ꓢꓯꓸ ꓔꓬ ꓐꓷ ꓠꓬ ꓬꓲ ꓙꓲ ꓖꓴ ꓟꓽ ꓙꓳ꓿ ꓮ ꓙꓬ ꓔꓲꓹ ꓔ ꓟ ꓐꓰ ꓕꓲ ꓡꓰ ꓥꓳ ꓐꓯ ꓫꓵꓽ ꓥ꓿ ꓖꓳ ꓓꓱ ꓔꓬ ꓟ ꓡꓰ ꓠꓯ ꓟꓯꓹ ꓫꓵꓽ ꓙꓳˍ ꓥ꓿ ꓮ ꓟꓶ ꓕꓲ ꓐꓱ ꓠꓬ ꓕꓱ ꓡꓱ ꓢꓲ ꓧꓶꓸ ꓥ ꓕꓱ ꓡꓱ꓿ ꓮ ꓟ ꓖꓳ ꓓꓱ ꓔꓲꓹ ꓔ ꓫꓵꓽ ꓟꓽ ꓥ꓿ ꓮꓸ ꓫꓵ ꓑꓶꓸ ꓓꓴ ꓧꓶꓻ ꓠ ꓗꓷ ꓡꓰ ꓐꓯ ꓕꓯ ꓮ ꓠꓱ ꓟ ꓦꓬꓼ ꓠꓬꓲ ꓗꓪ ꓶꓼ ꓓꓳ ꓫꓱꓹ ꓓꓳ ꓕꓱ ꓟ ꓚ ꓒꓬꓱ ꓙꓰˍ ꓕꓯ ꓮꓸ ꓙꓬ ꓟꓽ ꓙꓳ ꓟꓵꓽ ꓗꓪ ꓮꓸ ꓙꓬ ꓡꓳ ꓟꓽ ꓙꓳ ꓮꓸ ꓙꓬ ꓐꓱ ꓟꓽ ꓙꓳ ꓫꓵꓽ ꓟꓵꓽ ꓗꓪ ꓛꓲ ꓬꓰ ꓝꓮꓲ ꓠꓬ ꓠꓻ ꓢꓴ ꓒꓬꓽ ꓢꓴ ꓦ ꓡꓱ ꓡ ꓮꓸ ꓙꓬ ꓙꓳˍ ꓟꓲ ꓔꓲꓹ ꓟꓽ ꓓ ꓔꓲꓹ ꓗꓷ ꓐꓯ ꓫꓵꓻ ꓡ ꓫꓵꓻ ꓡ ꓗꓹ ꓪ꓿ ꓖꓳ ꓡꓱ ꓗꓷ ꓕꓯ ꓖꓪꓽ ꓙꓱ ꓜꓲꓼ ꓓꓴ ꓬꓰ ꓢꓲ ꓠꓬꓲ ꓮꓸ ꓙꓬ ꓟꓽ ꓙꓳ ꓟ ꓟꓵꓽ ꓗꓪ ꓛꓲ ꓠꓬ ꓧꓶꓻ ꓔ ꓟ ꓠꓬ ꓖꓳ ꓓꓱ ꓔꓲꓹ ꓔ ꓟ ꓢꓪꓸ ꓡꓯ꓿ ꓮꓽ ꓫꓵꓻ ꓡ ꓫꓵꓻ ꓡ ꓗꓹ ꓫꓵꓽ ꓦ ꓡꓱ ꓡ ꓐꓷˍ ꓠꓬ ꓕꓱ ꓡꓱ ꓧꓶꓻ ꓗꓷ ꓠꓬ ꓔꓲꓹ ꓔ ꓟ ꓢꓪꓸ ꓡꓯ꓿ ꓕꓱ ꓡꓱ ꓖꓪꓽ ꓙꓱ ꓢꓲ ꓠꓬꓲ ꓖꓳ ꓡꓱ ꓬꓰ ꓗꓷ ꓫꓵꓽ꓿ ꓖꓳ ꓡꓱ ꓟꓬ ꓙꓬ ꓙꓳ ꓟꓵꓽ ꓗꓪ ꓟꓽ ꓠ ꓟꓽ ꓒꓬꓽ ꓢꓴ ꓠꓬ ꓔꓲꓹ ꓔ ꓟ ꓟꓽ ꓠꓽ ꓗꓷ꓿ ꓡꓯꓼ ꓟꓲ ꓠꓬꓲꓸ ꓠꓬꓲ ꓗꓪ ꓛꓲ ꓕꓲ ꓐꓱ ꓠꓬ ꓮꓽ ꓙꓵ ꓧꓶꓻ ꓔꓬ ꓢꓰꓽ꓿ ꓖꓳ ꓓꓱ ꓟꓽ ꓔꓲꓹ ꓙꓳ꓿ ꓟꓸ ꓟꓲ ꓗꓪ ꓠꓬ ꓔꓲꓹ ꓐꓯ ꓔ ꓟ ꓢꓷꓸˍ ꓥꓳ꓿ ꓕꓱ ꓡꓱ ꓧꓶꓸˍ ꓟ ꓠꓬ ꓔꓲꓹ ꓔ ꓟ ꓟꓽ ꓥ ꓐꓯˍ ꓟ ꓟꓲ ꓢꓷꓸˍ ꓥꓳ꓿ ꓖꓳ ꓡꓱ ꓟꓲ ꓔꓲꓹˍ ꓟ ꓬꓲ ꓡꓲꓽ ꓬꓲ ꓛꓲ ꓕꓱ ꓡꓱ ꓧꓶꓸˍ ꓟ ꓬꓲ ꓚꓴ ꓡꓰ ꓟ ꓑꓶꓸ ꓓꓴ ꓖꓳ ꓟ ꓔꓯ ꓡꓳ ꓗꓷ ꓟꓽ ꓓ꓿ ꓖꓳ ꓡꓱ ꓬꓰ ꓔꓬ ꓥ꓿ ꓬꓲ ꓡꓲꓽ ꓕꓲ ꓡꓲꓽ ꓗꓷ ꓡꓰ ꓥ ꓐꓯ ꓫꓵꓽ ꓥ ꓐꓯ ꓔꓯ ꓖꓳ ꓓꓱ ꓔꓲꓹ ꓐꓯˍ ꓟ ꓔꓯ ꓛꓳ ꓟꓽ ꓬꓯꓼ꓿ ꓫꓬꓹ ꓦꓵꓽ ꓟ ꓔꓯ ꓛꓳ ꓟꓽ ꓬꓯꓼ ꓡꓰ ꓥꓳ ꓠꓽ ꓥ ꓠꓬꓲ ꓞꓲ ꓛꓳ ꓠꓬꓲ ꓞꓲ ꓫꓵꓽ ꓗꓪ ꓡꓰ ꓐꓯˍ꓿ ꓖꓳ ꓡꓱ ꓠꓬꓲ ꓟꓽ ꓶꓻ ꓔ ꓢꓴ ꓕꓲ ꓣꓳ ꓠꓬ ꓙꓵꓽ ꓗ ꓗꓪ ꓐꓯ ꓔ ꓟ ꓙꓲ ꓫꓬꓹ ꓟ ꓔꓯ ꓒꓵꓽ ꓛꓳˍ ꓐꓷˍ ꓠꓬ ꓬꓲ ꓠꓬ ꓟꓽ ꓶꓻ ꓔ ꓟꓲ ꓶꓻ ꓔ ꓢꓴ ꓡꓰ ꓐꓰ ꓚꓬꓹ ꓥꓳ ꓟꓽ ꓥ ꓡ꓿ ꓝꓮꓲ ꓧꓪꓽ ꓖꓳ ꓓꓱ ꓗꓪ ꓶꓻ ꓔ ꓗ ꓫꓵ ꓟꓽ ꓟꓶ ꓢꓴ ꓕꓲ ꓣꓳ ꓙꓵꓽ ꓗ ꓔꓯ ꓛꓳˍ ꓠꓬ ꓶꓻ ꓟ ꓗ ꓫꓵ ꓐꓰ ꓐꓳ ꓔ ꓟ ꓕꓳ ꓶ ꓙꓳ ꓢꓲ ꓙꓵꓽ ꓗ ꓔꓯ ꓛꓬ ꓗꓷ ꓢꓴ ꓠꓴ ꓔꓯ ꓐꓯ ꓟꓴ ꓘꓶꓽˍ ꓥꓳ ꓟꓽ ꓥ ꓡ꓿ ꓖꓳ ꓡꓱ ꓠꓬ ꓟꓽ ꓶꓻ ꓔ ꓢꓴ ꓕꓲ ꓣꓳ ꓙꓵꓽ ꓗ ꓛꓳˍ ꓠꓬ ꓮꓸ ꓫꓵ ꓥ ꓐꓯˍ꓿ ꓶꓻ ꓔ ꓢꓴ ꓕꓲ ꓡꓰ ꓢꓪꓸ ꓖꓶˍ ꓥꓳ꓿ ꓖꓳ ꓡꓱ ꓛꓳˍ ꓠꓬ ꓛꓳˍ ꓠꓬ ꓶꓻ ꓔ ꓢꓴ ꓕꓲ ꓡꓰ ꓢꓪꓸ ꓖꓶˍ ꓥꓳ ꓣꓳ ꓥ꓿ ꓖꓳ ꓡꓱ ꓕꓲ ꓗꓪ ꓣꓳ ꓚꓬꓸ ꓟ ꓠꓬ ꓫꓵꓽ ꓥ꓿ ꓛꓳ ꓐꓯˍ ꓟ ꓔꓯ ꓕꓲ ꓘꓶꓽ ꓥ ꓥ꓿ ꓟꓸ ꓘꓶꓽ ꓔꓯ ꓛꓳ ꓔꓬ ꓠꓬ ꓶꓻ ꓔ ꓢꓴ ꓕꓲ ꓡꓰ ꓢꓪꓸ ꓖꓶˍ ꓥꓳ꓿ ꓕꓲ ꓡꓰ ꓐꓯ ꓕꓲ ꓘꓶꓽ ꓟ ꓥ ꓥ꓿ ꓕꓱ ꓟ ꓠꓬ ꓟꓲꓽ ꓟꓲ ꓠꓬ ꓐꓶꓽ ꓞꓳ ꓔꓯ ꓐꓯ ꓔꓬ ꓥ ꓥ꓿ ꓐꓶꓽ ꓞꓳ ꓠꓬ ꓟꓽ ꓶꓻ ꓟꓽ ꓶꓻ ꓔ ꓟ ꓟꓬꓽ ꓥ꓿ ꓶꓻ ꓢꓴˍ ꓟꓲ ꓔꓯ ꓔꓯ ꓙꓳˍ ꓥ꓿ ꓬꓲ-ꓙꓲ ꓟꓵꓽ ꓖꓽ ꓡꓯꓼ ꓖꓽ ꓙꓲ꓾ ꓬꓲ-ꓢꓷ-ꓡꓰ ꓟꓵꓽ ꓖꓽ ꓡꓯꓼ ꓖꓽ ꓙꓲ ꓗꓪ ꓶꓻ ꓟ ꓗ ꓫꓵ ꓛꓳ ꓢ ꓐ ꓡ ꓞꓲ ꓤ ꓡꓯꓹ ꓤ ꓟꓽ ꓥ ꓢꓴˍ ꓟꓲ ꓙꓳ꓿ ꓠꓬꓲꓸ ꓠꓬꓲ ꓗꓪ ꓛꓲ ꓡꓰ ꓙꓳˍ ꓥ ꓠꓯ ꓞꓲꓼ ꓦꓲ ꓦ ꓡꓱ ꓢꓴ ꓠꓯ ꓞꓲꓼ ꓦꓲ ꓗꓪ ꓞꓳ ꓑ ꓙꓽ ꓦꓵ ꓡ ꓠꓬꓲ ꓶꓸ ꓟ ꓗ ꓫꓵ ꓬꓰ ꓖꓶ ꓫꓵꓽ ꓡꓰ ꓙꓳˍ ꓥ꓿ ꓮ ꓕꓯ ꓖꓳ ꓟ ꓠꓬ ꓙꓲ ꓫꓬ ꓟ ꓒꓬꓱꓼ ꓡ ꓠꓹ ꓟ ꓶꓸ ꓫꓵꓽ ꓟꓽ ꓥ꓿ ꓶꓻ ꓠꓲꓹ ꓫꓵˍ ꓠꓬ ꓶꓻ ꓖꓶ꓾ ꓟꓽ ꓠꓲꓹ ꓫꓵˍ ꓠꓬ ꓟꓽ ꓶꓻ ꓖꓶ꓿ ꓖꓳ ꓡꓱ ꓢꓲ ꓬꓰ ꓫꓵꓽ ꓥ ꓥ꓿ ꓡꓯ ꓠꓬ ꓟꓽ ꓶꓻ ꓔ ꓟꓲ ꓛꓳ ꓢꓴ ꓟꓸ ꓘꓶꓽ ꓔꓯ ꓛꓳˍ ꓥꓳ ꓐꓯ ꓠꓬ ꓶꓻ ꓔ ꓢꓴ ꓐꓰ ꓕꓲ ꓡꓬ ꓢꓪꓸ ꓖꓶˍ ꓥꓳ꓿ ꓶꓻ ꓔ ꓟꓲ ꓟꓸ ꓘꓶꓽ ꓔꓯ ꓟꓽ ꓛꓳ ꓐꓯ ꓠꓬ ꓟꓽ ꓶꓻ ꓔ ꓢꓴ ꓕꓲ ꓡꓬ ꓢꓪꓸ ꓖꓶˍ ꓥꓳ꓿ ꓖꓳ ꓡꓱ ꓠꓬꓲ ꓣꓳ ꓚꓬꓸ ꓟ ꓠꓬ ꓛꓳˍ ꓟ ꓕꓱ ꓟ ꓥ ꓐꓯ ꓫꓵꓽ ꓠ ꓡꓳꓹ ꓒꓵꓽ ꓛꓳˍ ꓟ ꓠꓬꓲꓸ ꓠꓬꓲ ꓣꓳ ꓐꓱ ꓶˍ ꓟꓲ ꓖꓳ ꓡꓱ ꓥꓳ ꓥ꓿ ꓙꓲꓽ ꓗ ꓥ ꓟꓲ ꓟꓽ ꓛꓳ ꓕꓯ ꓙꓲꓽ ꓗ ꓙꓳˍ ꓟꓲ ꓙꓲ ꓖꓴ ꓟꓽ ꓙꓳ꓿ ꓶꓻ ꓔ ꓟ ꓟꓲ ꓟꓽ ꓛꓳ ꓕꓯ ꓙꓲ ꓖꓴ ꓟꓽ ꓙꓳ꓿ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓙꓲꓽ ꓗ ꓔꓯ ꓛꓳ ꓐꓲ ꓡꓰ ꓐ ꓠꓬ ꓙꓲꓽ ꓗ ꓔꓯ ꓛꓳˍ ꓠꓬ ꓐꓯ ꓟꓴ ꓗꓪ ꓐꓰ ꓡꓲꓹ ꓙꓬ ꓟꓽ ꓡꓲꓹ ꓙꓬ꓿ ꓮ ꓛꓳˍ ꓠꓬ ꓡꓲꓹ ꓙꓬ ꓥꓳ꓿ ꓟꓸ ꓘꓶꓽ ꓔꓯ ꓛꓳˍ ꓠꓬ ꓡꓲꓹ ꓙꓬ ꓥꓳ꓿ ꓕꓱ ꓡꓱ ꓐꓯ ꓫꓵꓽ ꓥꓳ ꓥ꓿ ꓖꓳ ꓡꓱ ꓠꓬꓲ 28 29 ꓗꓪ ꓕꓱ ꓡꓱ ꓐꓯˍ ꓥ꓿ 28 29 ꓗꓪ ꓮ ꓡꓲꓳ ꓐꓯ ꓠꓬ ꓕꓯꓽ ꓢꓲ ꓗꓪ ꓐꓰ ꓡꓰ ꓟꓳꓸ ꓖꓶ ꓢꓴ ꓠꓽ ꓬꓴ-ꓔ ꓡ ꓞꓳ ꓚꓲ ꓟꓽ ꓥ꓿ ꓕꓯꓽ ꓢꓲ ꓗꓪ ꓟ ꓧꓪꓽ ꓗꓪ ꓶꓸˍ ꓟ ꓟꓲ ꓶꓻ ꓔ ꓟ ꓚꓲ ꓟꓽ ꓥ꓿ 29 ꓬꓴ-ꓔ ꓡ ꓞꓳ ꓠꓽ ꓠꓯꓸꓼ ꓗꓪ ꓣꓱꓽ ꓢꓴ ꓖꓳ ꓕꓲ ꓣꓳ ꓡꓰ ꓥ꓾ ꓖꓳ ꓕꓲ ꓣꓳ ꓥ ꓡꓳ꓿ ꓶꓻ ꓔ ꓟ ꓠꓬ ꓠꓲꓹ ꓟ ꓗꓪ ꓥ ꓢꓲ ꓦ ꓗꓪ ꓟ ꓥ ꓡꓳ꓿ ꓐꓳ ꓔ ꓟ ꓠꓬ ꓕꓳ ꓶ ꓗꓪ ꓟ ꓟꓽ ꓥ꓿ ꓬꓲ ꓔꓯ ꓫꓱꓸ ꓖꓶˍ ꓟ ꓠꓬ ꓞꓳ ꓤ ꓗꓪ ꓐꓰ ꓡꓻ ꓟ ꓟꓽ ꓥ꓾ ꓪꓴ-ꓢ ꓗꓪ ꓐꓰ ꓡꓻ ꓟ ꓥ ꓡꓳ꓿ ꓖꓳ ꓡꓱ ꓠꓬ ꓶꓻ ꓔ ꓟ ꓕꓱ ꓟ ꓠꓬ ꓧꓪꓽ ꓗꓪ ꓟꓽ ꓥ ꓣꓳ꓿ ꓧꓪꓽ ꓗꓪ ꓶꓻ ꓔ ꓟ ꓔꓯ ꓟꓽ ꓢꓪꓸ ꓣꓳ ꓥ꓿ ꓛꓳˍ ꓟ ꓔꓯ ꓢꓪꓸ ꓟ ꓕꓱ ꓟ ꓛꓳˍ ꓟ ꓔꓯ ꓡꓰ ꓢꓪꓸ ꓥꓳ꓾ ꓛꓳˍ ꓠꓬ ꓡꓲꓹ ꓙꓬ ꓥꓳ ꓐꓯˍ ꓟ ꓕꓱ ꓟ ꓠꓬ ꓠꓲꓹ ꓟ ꓠꓯꓸꓼ ꓗꓪ ꓥ ꓣꓳ꓿ ꓠꓲꓹ ꓟ ꓠꓯꓸꓼ ꓗꓪ ꓶꓻ ꓔ ꓢꓴ ꓐꓯˍ ꓟ ꓥ꓿ ꓠꓲꓹ ꓟ ꓠꓯꓸꓼ ꓗꓪ ꓶꓻ ꓔ ꓢꓴ ꓠꓬ ꓮ ꓡꓲ ꓫꓵꓽ ꓔꓯ ꓐꓯˍ ꓠ ꓡꓳꓹ ꓒꓵꓽ ꓛꓳ ꓢꓴ ꓔꓯ ꓐꓯ ꓔꓬ ꓥ꓿ ꓠꓲꓹ ꓟ ꓗꓪ ꓐꓰ ꓠ ꓡꓳꓹ ꓒꓵꓽ ꓛꓳ ꓢꓴ ꓠꓬ ꓶꓻ ꓔ ꓟ ꓡ ꓞꓳ ꓥꓳ꓾ ꓪꓴ-ꓢ ꓑ ꓫꓬꓼ ꓥꓳ꓾ ꓪꓴ-ꓢ ꓤ ꓠꓱ ꓥꓳ꓿ ꓕꓱ ꓡꓱ ꓐꓯ ꓫꓵꓽ ꓥ ꓥ꓿ ꓮ ꓕꓯ ꓕꓳ ꓶ ꓗꓪ ꓐꓳ ꓔ ꓟ ꓠꓬ ꓙꓵꓽ ꓗ ꓐꓳ ꓔ ꓟ ꓠꓬ ꓮ ꓒꓬꓹ ꓗꓪ ꓐꓳ ꓗꓷ ꓔ꓿ ꓠꓬꓲꓸ ꓠꓬꓲ ꓠ ꓡꓳꓹ ꓒꓵꓽ ꓚꓴ ꓢꓴ ꓐꓱ ꓶ ꓪꓴ-ꓢ ꓐꓯ ꓘꓶꓽ ꓐꓳ ꓔ ꓟ ꓠꓬ ꓠꓲꓹ ꓟ ꓗꓪ ꓐꓳ ꓔ ꓥ ꓐꓯ ꓫꓵ꓿ ꓠꓲꓹ ꓟ ꓗꓪ ꓐꓳ ꓔ ꓔꓯ ꓠꓲꓹ ꓟ ꓗꓪ ꓚꓲꓸ ꓗꓷ ꓔ ꓓꓵꓽ ꓙꓽ ꓔ ꓢꓲ ꓛꓳ ꓬꓰˍ ꓟ ꓔꓯ ꓐꓯ ꓫꓵ꓿ ꓠꓲꓹ ꓟ ꓗꓪ ꓓꓵꓽ ꓙꓽˍ ꓟ ꓡꓰ ꓐꓰ ꓮ ꓡꓲ ꓠꓲꓹ ꓫꓵˍ ꓡꓰ ꓞꓳ ꓙꓳˍ ꓟ ꓟꓽ ꓥ꓿ ꓪꓴ-ꓢ ꓐꓯ ꓘꓶꓽ ꓗꓪ ꓙꓳˍ ꓟ ꓡꓰ ꓐꓰ ꓖꓳ ꓟ ꓔꓯ ꓠ ꓡꓳꓹ ꓢꓲ ꓠꓬꓲ ꓠꓲꓹ ꓟ ꓗꓪ ꓐꓰ ꓙꓲ ꓢꓲ ꓠꓬꓲ ꓛꓳˍ ꓟ ꓖꓳ ꓟ ꓥ꓿ ꓖꓳ ꓟ ꓔꓯ ꓢꓲ ꓚꓬꓹ ꓖꓶˍ ꓥ ꓓꓴ ꓥ꓿ ꓖꓳ ꓡꓱ ꓠꓬꓲ ꓶꓻ ꓔ ꓥ ꓟꓲ ꓟꓽ ꓶꓻ ꓔ ꓥ ꓟꓲ ꓮꓸ ꓫꓵ ꓙꓲ ꓖꓴ ꓟꓽ ꓥ ꓕꓱ ꓐꓯˍ ꓥꓳ ꓠꓽ ꓥ꓿ ꓮ ꓟꓶ ꓣꓳ ꓦꓬꓼ ꓠꓬꓲ ꓗꓪ ꓐꓯ ꓔꓯ ꓶꓼ ꓓꓳ ꓫꓱꓹ ꓓꓳ ꓦꓬꓼ ꓠꓬꓲ ꓗꓪ ꓐꓯ ꓔꓯ ꓶꓼ ꓓꓳ ꓫꓱꓹ ꓓꓳ ꓔꓯ ꓙꓲ ꓢꓲ ꓠꓬꓲ ꓒꓵꓽ ꓛꓳˍ ꓟ ꓕꓱ ꓟ ꓡꓰ ꓥꓳ꓿ ꓟꓽ ꓶꓻ ꓔ ꓟꓲ ꓛꓳ ꓠ ꓗꓹ꓾ ꓶꓻ ꓔ ꓟꓲ ꓛꓳ ꓠ ꓗꓹ ꓐꓯ ꓫꓵꓽ ꓥ꓿ ꓖꓳ ꓡꓱ ꓠꓬꓲ ꓬꓲ-ꓢꓷ-ꓡꓰ ꓐꓴ ꓟꓽ ꓦ ꓡꓱ ꓡꓱ ꓢꓯꓼ ꓟꓬ ꓟꓶ ꓓ ꓟꓶ ꓮ ꓟꓶ ꓬꓲ-ꓢꓷ-ꓡꓰ ꓬꓴ-ꓔ ꓡ ꓞꓳ ꓐꓯˍ ꓟ ꓠꓬꓲꓽ ꓫꓵꓽ ꓙꓳˍ ꓥ꓿ ꓬꓴ-ꓔ ꓢꓳ ꓐꓯˍ ꓟ ꓠꓴ ꓪꓽ ꓢꓲ ꓬꓴ-ꓔ ꓢꓳ ꓐꓯ꓾ ꓬꓴ-ꓔ ꓢꓳ ꓐꓯ꓾ ꓬꓴ-ꓔ ꓢꓳ꓿ ꓮ ꓕꓯ ꓙꓲ-ꓢꓴ ꓢꓲ ꓤ ꓕꓱ ꓡꓱ ꓐꓯˍ ꓟ ꓠꓬꓲꓽ ꓫꓵꓽ ꓙꓳˍ ꓥ꓿ ꓕꓱ ꓟ ꓠꓬ ꓙꓲ-ꓢꓴ ꓢꓲ ꓤ ꓠꓬ ꓘꓴ ꓜꓲ ꓞꓳ ꓥ꓾ ꓮ-ꓘ-ꓡꓯ-ꓢꓲ-ꓬ ꓥ꓾ ꓮ-ꓘ-ꓡꓯ-ꓢꓲ-ꓬ ꓘꓴ ꓜꓲ ꓞꓳ꓿ ꓮ ꓕꓯ ꓕꓱ ꓟ ꓠꓬ ꓬꓴ-ꓔ ꓢꓳ꓿ ꓬꓲ ꓪꓽ ꓘꓴ ꓖꓴ ꓠꓬ ꓜꓲꓼ ꓦꓲ ꓥ꓿ ꓮ ꓕꓯ ꓠꓬꓲꓸ ꓠꓬꓲ ꓣꓳ ꓬꓰ-ꓢꓴ ꓔꓯ ꓛꓳ ꓢꓴ ꓐꓯ ꓠꓬ ꓪꓽ ꓘꓴ ꓦꓲ ꓗꓪ ꓘꓴ ꓥ꓿ ꓪꓽ ꓘꓴ ꓦꓲ ꓥ ꓠꓬ ꓦꓲ ꓘꓴꓽ ꓥ꓿ ꓦꓲ ꓘꓴꓽ ꓗꓪ ꓘꓴ ꓢꓴ ꓙꓳ꓾ ꓪꓽ ꓘꓴ ꓦꓲ ꓗꓪ ꓘꓴ ꓢꓴ ꓙꓳ꓿ ꓖꓳ ꓡꓱ ꓠꓬ ꓙꓲ-ꓢꓴ ꓢꓲ ꓤ ꓒꓬꓱꓼ ꓡ ꓠꓹ ꓟ ꓠꓬ ꓬꓴ-ꓔ ꓡ ꓞꓳ ꓕꓲ ꓪꓽ ꓥ ꓢꓲ ꓬꓴ-ꓔ ꓢꓳ ꓗꓪ ꓔꓬ ꓟ ꓕꓲ ꓪꓽ ꓥ ꓢꓲ ꓠꓬꓲ ꓙꓲ-ꓢꓴ ꓢꓲ ꓤ ꓒꓬꓱꓼ ꓡ ꓠꓹ ꓟ ꓠꓬ ꓡꓰ ꓬꓰ ꓠ ꓗꓹ꓿ ꓬꓰ-ꓢꓴ ꓔꓯ ꓙꓲ ꓠ ꓗꓹ꓾ ꓬꓰ-ꓢꓴ ꓔꓯ ꓛꓳ ꓠ ꓗꓹ꓾ ꓙꓲ-ꓢꓴ ꓢꓲ ꓤ꓾ ꓬꓰ-ꓢꓴ ꓬꓲ ꓢꓲ ꓤ ꓬꓰ ꓠ ꓗꓹ꓿ ꓖꓳ ꓕꓯ ꓢꓲ ꓠꓬꓲ ꓠꓲꓹ ꓟ ꓗꓪ ꓶꓻ ꓔ ꓢꓴ ꓒꓬꓱꓼ ꓡ ꓥ ꓕꓲ ꓐꓱ ꓫꓵꓽ ꓥ ꓥ꓿ ꓮ ꓕꓯ ꓬꓴ-ꓔ ꓢꓴ ꓗꓪ ꓡꓰ ꓔꓬ ꓐꓷˍ ꓠꓬ ꓜꓲꓼ ꓦꓲ ꓗꓪ ꓡꓰ ꓪꓽ ꓘꓴ ꓬꓰ-ꓢꓴ ꓔꓯ ꓟꓽ ꓦ ꓡꓱ꓾ ꓬꓰ-ꓢꓴ ꓔꓯ ꓟꓽ ꓙꓲ ꓐꓷˍ ꓠꓬ ꓬꓴ-ꓔ ꓢꓴ ꓐꓯˍ ꓠꓬ꓿ ꓮ ꓟꓶ ꓬꓴ-ꓔ ꓢꓴ ꓐꓯˍ ꓟꓲ ꓬꓴ-ꓔ ꓡ ꓞꓳ ꓗꓳ ꓡꓳ ꓗꓪ ꓠꓬ ꓪꓴ-ꓢ ꓔꓯ ꓟꓽ ꓙꓲ ꓢꓴ ꓐꓯˍ ꓟ ꓐꓯ ꓖꓴ ꓟꓽ ꓓ꓿ ꓮ ꓡꓲ ꓜꓳꓽ ꓮ ꓡꓲ ꓞꓳ ꓙꓳ ꓔꓬ ꓟ ꓕꓲ ꓐꓱ ꓙꓳ꓿ ꓕꓲ ꓐꓱ ꓠꓬ ꓬꓴ-ꓔ ꓢꓴ ꓗꓪ ꓟ ꓙꓲꓽ ꓚꓱꓹ ꓟꓸ ꓚꓱꓹ ꓔꓯ ꓬꓲ ꓜꓲ ꓛꓳ ꓢꓴ ꓙꓳ꓿ ꓪꓴꓸ ꓡꓰ ꓟꓲ ꓕꓲ ꓐꓱ ꓠꓬ ꓬꓴ-ꓔ ꓢꓴ ꓗꓪ ꓐꓰ ꓓꓳ ꓡ ꓢꓲ ꓠꓬꓲ ꓬꓰ-ꓢꓴ ꓔꓯ ꓛꓳ ꓢꓴˍ ꓟꓲ ꓙꓳ꓿ ꓬꓴ-ꓔ ꓘꓴꓽ ꓗꓪ ꓖꓳ ꓡꓱ ꓗꓹ꓿ ꓠꓬꓲꓸ ꓠꓬꓲ ꓣꓳ ꓐꓶꓽ ꓞꓳ ꓥꓳ ꓐꓯ ꓠꓬ ꓬꓴ-ꓔ ꓢꓴˍ ꓟꓲ ꓓꓵꓽ ꓟꓽ ꓛꓳ꓿ ꓶˍ ꓟ ꓗ ꓫꓬꓼ ꓟꓲ ꓬꓰ ꓟꓽ ꓛꓵꓳ꓿ ꓮꓽ ꓟ ꓔꓯ ꓙꓵꓻ ꓠ ꓗꓹ꓾ ꓬꓰ-ꓢꓴ ꓔꓯ ꓙꓵꓻ ꓠ ꓗꓹ꓿ ꓘꓴ ꓜꓲ ꓞꓳ ꓗꓪ ꓪꓽ ꓘꓴ ꓪꓴ-ꓢ ꓔꓯ ꓫꓱꓸ ꓖꓶ ꓪꓴꓸ ꓓꓵ ꓕꓱ ꓕꓱ ꓡꓱ ꓬꓰˍ ꓟ ꓠꓬ ꓘꓴ ꓜꓲ ꓞꓳ꓿ ꓖꓳ ꓡꓱ ꓠꓬꓲ ꓣꓳ ꓠꓬ ꓶꓻ ꓟꓽ ꓛꓵ꓿ ꓙꓵꓽ ꓗ ꓗꓪ ꓙꓳˍ ꓟ ꓡꓰ ꓐꓰˍ ꓟꓲ ꓣꓳ ꓬꓰ ꓟꓽ ꓛꓵ꓿ ꓙꓵꓽ ꓗ ꓗꓪ ꓙꓳˍ ꓟ ꓡꓰ ꓐꓰ ꓣꓳ ꓔ ꓢꓴ ꓗꓪ ꓪꓴꓸ ꓓꓵ ꓕꓱ ꓢꓴ ꓡꓰ ꓐꓰ ꓬꓰ ꓠ ꓗꓹ ꓐꓷˍ ꓠꓬ ꓢꓰꓼ ꓔꓲ ꓓꓴˍ ꓟꓲ ꓔꓲ ꓠ ꓗꓹ ꓥꓳ꓿ ꓑꓮꓲ ꓬꓰ ꓥ ꓟꓲ ꓣꓳ ꓘꓴ ꓞꓳ ꓬꓰ ꓟꓽ ꓠꓳ꓿ ꓣꓳ ꓔꓬ ꓟ ꓟꓵꓽ ꓗꓪ ꓟꓲ ꓬꓰ ꓟꓽ ꓠꓳ꓿ ꓮ ꓡꓲ ꓗꓪ ꓬꓰ ꓠ ꓗꓹ꓾ ꓙꓲ-ꓣꓴ-ꓢ-ꓡꓱ ꓬꓰ ꓠ ꓗꓹ ꓫꓵ꓿ ꓔꓯ ꓙꓲ-ꓣꓴ-ꓢ-ꓡꓱ ꓕꓲ ꓗꓳꓽ ꓢ ꓧꓶꓸ ꓩ ꓧꓪ ꓠꓬ ꓣꓳ ꓠꓬ ꓞꓳ ꓫꓸ ꓗꓷ ꓡꓰ ꓖꓴˍ ꓟ ꓠꓽ ꓕꓲ ꓧꓶꓸ ꓙꓰ ꓠꓽ ꓟ ꓡꓰ ꓒ ꓘꓶꓸ ꓖꓴˍ ꓫꓵꓽ ꓥ ꓥ꓿ ꓮ ꓗꓪ ꓕꓲ ꓗꓳꓽ ꓢ ꓧꓶꓸ ꓬꓰ ꓢꓲ ꓪꓴꓸ ꓓꓵ ꓕꓱ ꓠ ꓗꓹ ꓑꓮꓲ ꓬꓰ ꓠ ꓗꓹ ꓐꓯ ꓠꓬ ꓣꓳ ꓜꓴꓻ ꓟ ꓟꓽ ꓓꓳ꓿ ꓮ ꓣꓳ ꓡꓰ ꓖꓪ ꓔꓯꓹ ꓟꓽ ꓠ꓾ ꓛꓲ ꓡꓰ ꓖꓪ ꓔꓯꓹ ꓟꓽ ꓠ꓾ ꓠꓬꓲ ꓖꓪ ꓔꓯꓹ ꓟꓽ ꓠ ꓠꓬ ꓬꓲ ꓡꓲꓽ ꓖꓳ ꓟ ꓔꓯ ꓛꓳ ꓟꓽ ꓐ ꓡ꓿ ꓖꓳ ꓡꓱ ꓠꓬꓲ ꓠꓬꓲꓸ ꓠꓬꓲ ꓣꓳ ꓔꓯ ꓠꓬ ꓬꓰ-ꓢꓴ ꓡꓰ ꓮ ꓡꓲ ꓗꓪ ꓔꓬ ꓟꓲ ꓖꓳ ꓗꓪ ꓪꓴꓸ ꓓꓵ ꓕꓱ ꓠꓹ ꓟ ꓬꓰ-ꓢꓴ ꓗꓪ ꓐꓰ ꓣꓳ ꓔꓯ ꓪꓴ-ꓢ ꓤ ꓠꓱ ꓬꓰˍ ꓟ ꓬꓲ ꓚꓱꓹ ꓕꓲ ꓚꓱꓹ ꓒꓴ ꓖꓶ ꓡꓳ꓿ ꓖꓳ ꓕꓲ ꓚꓱꓹ ꓟ ꓠꓬ ꓛꓳˍ ꓟ ꓠ ꓡꓳꓹ ꓒꓵꓽ ꓛꓳˍ ꓟ ꓕꓲ ꓕꓲ ꓚꓱꓹ ꓟ ꓥꓳ꓿ ꓠꓲꓹ ꓟ ꓠꓯꓸꓼ ꓗꓪ ꓙꓲˍ ꓟ ꓠꓲꓹ ꓟ ꓠꓯꓸꓼ ꓗꓪ ꓶꓻ ꓔ ꓟ ꓕꓲ ꓟ ꓥꓳ ꓕꓱ ꓡꓱ ꓐꓯ ꓫꓵꓽ ꓥꓳ ꓥ꓿ ꓠ ꓠꓬꓲ ꓓꓴ ꓙꓳˍ ꓖꓳ ꓡꓱ ꓠꓬꓲ ꓠꓬꓲꓸ ꓠꓬꓲ ꓐꓶꓽ ꓞꓳ ꓣꓴꓽ ꓔ ꓡ ꓞꓳ ꓐꓱ ꓡꓯꓽ ꓘꓳ ꓓꓴ ꓟꓽ ꓙꓳ꓿ ꓪꓴ-ꓢ ꓤ ꓠꓱ ꓬꓰ ꓠꓲꓹ ꓫꓵ ꓢꓴ ꓥ ꓕ ꓑꓳꓸ ꓠꓬ ꓮꓽ ꓟ ꓔꓯ ꓙꓵꓻ ꓠ ꓗꓹ꓾ ꓬꓰ-ꓢꓴ ꓔꓯ ꓙꓵꓻ ꓠ ꓗꓹ ꓥ꓿ ꓬꓴ-ꓔ ꓢꓴ ꓕꓲ ꓜꓴꓻ ꓟ ꓠꓬ ꓬꓰ-ꓢꓴ ꓔꓯ ꓦ ꓡꓱ ꓟꓽ ꓠꓸ ꓟ ꓠꓬ ꓬꓲ ꓪꓴꓸ ꓕꓲ ꓫꓵꓽ ꓟ ꓠꓬ ꓬꓰ-ꓢꓴ ꓢꓯꓸ ꓡ ꓕꓯ ꓟꓯꓼ ꓒ ꓐꓴ ꓟꓳꓻ ꓡꓰ ꓥ꓿ ꓡꓳꓸ ꓢꓴ ꓬꓰ-ꓢꓴ ꓔꓯ ꓡꓰ ꓬꓰ ꓟꓽ ꓐ ꓡ ꓖꓳ ꓡꓱ ꓟꓲ ꓢꓯꓸ ꓡ ꓟ ꓢꓷꓸ ꓡꓰ ꓕꓯ ꓢꓯꓸ ꓡ ꓐꓯ ꓟ ꓙ ꓞꓳ ꓪꓴꓽ ꓐꓴ ꓔꓯ ꓐꓯ ꓖꓶ ꓗꓷ ꓕꓯ ꓞꓳ ꓪꓴꓽ ꓐꓴ ꓕꓽ ꓐꓯ ꓥ ꓕꓲ ꓐꓯ ꓫꓵꓽ ꓥ꓿ ꓢꓯꓸ ꓡꓳ ꓕꓽ ꓐꓯ ꓥ꓿ ꓛꓳꓽ ꓒꓯꓹ ꓐꓴ ꓡꓰ ꓘꓴꓽ ꓔꓯꓹ ꓙꓳ ꓐꓯ ꓕꓱ ꓐꓯ ꓢꓲ ꓠꓬꓲ ꓒꓴ ꓖꓶ ꓩꓴ ꓫꓵꓽ ꓘꓶꓽ ꓕꓴ ꓗꓸ ꓗꓷ ꓫꓵꓽ꓿ ꓮ ꓕꓯ ꓖꓳ ꓟ ꓠꓬ ꓮ ꓟꓶ ꓗꓪ ꓛꓲ ꓟꓲ ꓖꓳ ꓡꓱ ꓚ ꓔꓬ ꓫꓵꓽ꓿ ꓮ ꓕꓯ ꓬꓲ-ꓢ-ꓬ ꓕꓳ ꓶ ꓗꓪ 53 ꓕꓱ ꓕꓲ ꓟ ꓙꓳˍ ꓥ꓿ ꓬꓲ-ꓢ-ꓬ 53 ꓕꓱ ꓗꓪ 53 ꓕꓱ ꓕꓲ ꓟ ꓠꓯꓸꓼ ꓗꓪ ꓠꓬ ꓬꓰ-ꓢꓴ ꓠꓬ ꓮ ꓡꓲ ꓫꓵꓽ ꓕꓲ ꓪꓽ ꓥ꓾ ꓮ ꓡꓲ ꓫꓸ ꓙꓵ ꓜꓲꓽ ꓗꓷ ꓥ꓾ ꓬꓲ ꓫꓵꓻ ꓕꓯ ꓮ ꓡꓲ ꓫꓵꓻ ꓗꓷ ꓥ꓾ ꓞꓳ ꓐꓳ ꓡꓱꓼ ꓜꓴ ꓗꓪ ꓔꓵꓸ ꓗꓷꓳ꓾ ꓞꓳ ꓘꓴꓽ ꓒ ꓐꓰ ꓕꓲ ꓪꓺꓼ ꓫꓵꓻ ꓗꓷꓳ꓾ ꓬꓲ ꓠꓬ ꓢꓯꓸ ޔꓰꓽ ꓡ ꓔꓯ ꓡ ꓞꓳ ꓮꓽ ꓟꓬꓹ ꓐꓱ ꓶ ꓫꓴꓹ ꓣꓴ ꓢꓴ ꓒꓬꓱꓼ ꓡꓳ ꓐꓯˍ ꓟ ꓮꓽ ꓙꓵ ꓠꓬ ꓕꓲ ꓗꓪ ꓐꓱ ꓔꓯ ꓪꓴ-ꓢ ꓚꓳ ꓑꓸ ꓐꓯ ꓫꓵꓽ ꓖꓳ ꓟ ꓔꓯ ꓮ ꓔꓯ ꓪꓴ-ꓢ ꓚꓳ ꓑꓸ ꓐꓯ ꓕꓯ ꓕꓲ ꓕꓲ ꓕꓱ ꓟ ꓟꓽ ꓵ ꓝꓲ ꓫꓵꓽ ꓟꓽ ꓵ ꓝꓲ ꓟ ꓡꓰ ꓟꓽ ꓞꓲ ꓬꓰ-ꓢꓴ ꓛꓳꓽ ꓒꓯꓹ ꓐꓴ ꓠꓬ ꓐꓶꓽ ꓞꓳ ꓥ꓾ ꓬꓰ-ꓢꓴ ꓔꓯ ꓦ ꓡꓱ ꓟ ꓠꓬ ꓐꓶꓽ ꓞꓳ ꓥ꓿ ꓕꓱ ꓡꓱ ꓟꓸ ꓔ ꓫꓵꓽ ꓮ ꓕꓽ ꓘꓶꓽ ꓫꓵꓽ ꓫꓵꓽ ꓵ ꓟꓽ ꓓ ꓐꓱ ꓫꓵꓽ ꓥ꓿ ꓬꓲ-ꓢ-ꓬ ꓕꓳ ꓶ 53 ꓕꓱ ꓟ ꓵ ꓟꓽ ꓓ ꓕꓱ ꓡꓱ ꓐꓯ ꓫꓵꓽ ꓮ ꓕꓲ ꓪꓽ ꓪꓽ ꓵ ꓗꓷ ꓠꓬ ꓛꓬ ꓖꓴ ꓖꓶˍ ꓟ ꓠꓽ ꓥ꓿ ꓖꓳ ꓡꓱ ꓟꓲ ꓦ ꓡꓱ ꓡ ꓢꓴ ꓕꓲ ꓟ ꓔꓯ ꓘꓴꓽ ꓘꓴꓽ ꓠꓯ ꓠꓯ ꓵ ꓢꓲ ꓠꓬꓲ ꓮ ꓕꓱ ꓕꓲ ꓪꓽ ꓟ ꓠꓬ ꓬꓰ-ꓢꓴ ꓥꓳ ꓐꓯˍ ꓟ ꓢꓷꓸ ꓡꓰ ꓢꓴ ꓮ ꓕꓯ ꓘꓶꓽ ꓫꓵꓽ ꓫꓵꓽ ꓟ ꓵ ꓟꓽ ꓓ꓿ ꓵ ꓟꓽ ꓓ ꓟꓲ ꓘꓶꓽ ꓫꓵꓽ ꓫꓵꓽ ꓵ ꓖꓶ ꓕꓯ ꓬꓰ-ꓢꓴ ꓶꓻ ꓬꓴ-ꓔ ꓡ ꓞꓳ꓾ ꓬꓰ-ꓢꓴ ꓛꓳꓽ ꓒꓯꓹ ꓐꓴˍ ꓟꓲ ꓬꓴ-ꓔ ꓡ ꓞꓳ꓾ ꓙꓱ-ꓣꓴ-ꓢ-ꓡꓱ ꓗꓪ ꓟ ꓬꓲ ꓪꓴꓸ ꓦ ꓡꓱ ꓢꓴˍ ꓟꓲ ꓬꓴ-ꓔ ꓡ ꓞꓳ ꓐꓯˍ ꓟ ꓢꓷꓸ ꓡꓰ ꓕꓯ ꓬꓰ-ꓢꓴ ꓔꓲ ꓕꓲ ꓪꓽ ꓟ ꓠꓬ ꓟꓲ-ꓢ-ꓬ ꓥꓳ꓿ ꓓꓵꓽ ꓙꓽ ꓟꓶ ꓓꓴˍ ꓟꓲ ꓮꓽ ꓟꓬꓹ ꓬꓰ ꓗꓷꓳ꓿ ꓟꓸ ꓟꓲꓽˍ ꓟꓲ ꓟꓴꓽ ꓗꓪ ꓗꓪ ꓟ ꓟꓸ ꓟꓲ ꓮꓽ ꓟꓬꓹ ꓟꓸ ꓖꓶ ꓗꓷꓳ꓿ ꓕꓱ ꓡꓱ ꓐꓯˍ ꓟ ꓔꓯ ꓢꓷꓸ ꓢꓲ ꓠꓬꓲ ꓦ ꓡꓱ ꓡ ꓢꓴˍ ꓟꓲ ꓮꓽ ꓟꓬꓹ ꓙꓳ ꓬꓴ-ꓔ ꓡ ꓞꓳ ꓐꓴ꓿ ꓖꓳ ꓡꓱ ꓟꓲ ꓟꓽ ꓦ ꓡꓱ ꓢꓴ ꓕꓲ ꓧꓳꓽ ꓟ ꓬꓴ-ꓔ ꓢꓴ ꓗꓪ ꓡꓰ ꓔꓬ ꓕꓲ ꓐꓴ ꓟ ꓡꓰ ꓬꓰ ꓔꓬ ꓙꓱ-ꓣꓴ-ꓢ-ꓡꓱ ꓗꓪ ꓠꓬ ꓡꓳ ꓒꓱ꓾ ꓙꓱ-ꓣꓴ-ꓢ-ꓡꓱ ꓡꓳ ꓒꓱ ꓐꓯ ꓕꓯ ꓢꓲꓽ ꓫꓬ ꓦꓲ ꓟꓵꓽ ꓖꓳ ꓟ ꓠꓬ ꓮ ꓣꓳ ꓐꓳ ꓠꓲꓹ ꓣꓳ ꓕꓱ ꓟ ꓔꓯ ꓐꓯ ꓕꓯ ꓠꓬ ꓮꓽ ꓡ ꓞꓲ ꓟ ꓠꓬ ꓟꓽ ꓞꓲ ꓙꓳˍ ꓥ꓿ ꓮꓽ ꓟꓬꓹ ꓕꓲ ꓟꓵꓽ ꓥ ꓫꓵꓽ ꓢꓲꓽ ꓫꓬ ꓦꓲ ꓟꓵꓽ ꓖꓳ ꓟ ꓪꓽ ꓜꓱꓽ ꓟ ꓓꓶ ꓧꓶ ꓗꓷ ꓥ꓾ ꓪꓽ ꓓꓰ ꓕꓲ ꓬꓰ ꓪꓴ ꓕꓯ ꓟꓵꓽ ꓮꓽ ꓟꓬꓹ ꓕꓲ ꓟꓵꓽ ꓖꓳ ꓡꓱ ꓙꓳˍ ꓕꓯ ꓮꓽ ꓠꓱ ꓕꓯ ꓡꓳ ꓒꓱ ꓕꓱ ꓟ ꓠꓬ ꓚꓬꓹ ꓕꓱ ꓟ ꓕꓱ ꓠꓬ ꓒꓬꓹ ꓗꓷ ꓖꓴ ꓫꓵꓽ꓿ ꓒꓬꓹ ꓗꓷ ꓟꓽ ꓖꓴ ꓟ ꓥꓳ ꓐꓯ ꓠꓬ ꓕꓱ ꓐꓶ ꓓꓴꓽ ꓕꓲ ꓛꓱꓽ ꓗꓪ ꓮ ꓟꓶ ꓗꓪ ꓛꓲ ꓙꓳˍ ꓟ ꓮ ꓕꓲ ꓢꓶꓽ ꓕꓲ ꓢꓶꓽ ꓟ ꓕꓱ ꓟ ꓪꓴꓻ ꓟꓽ ꓞꓲ ꓥ꓿ ꓮ ꓠꓱ ꓕꓲ ꓚꓬꓹ ꓕꓴꓽ ꓔ ꓟ ꓥ꓾ ꓚꓬꓹ ꓜꓶꓻ ꓔ ꓟ ꓮ ꓕꓽ ꓚꓬꓹ ꓕꓱ ꓟ ꓗꓪ ꓠꓬ ꓕꓲ ꓮ ꓠꓱ ꓟ ꓡꓰ ꓥ ꓠꓬ ꓖꓳ ꓡꓱ ꓙꓳˍ ꓟ ꓚꓬꓹ ꓕꓱ ꓟ ꓬꓴ-ꓔ ꓡ ꓞꓳ ꓥꓳ ꓐꓯ ꓠꓬ ꓕꓱ ꓟ ꓗꓪ ꓘꓳꓻ ꓙꓰ ꓟꓽ ꓓ ꓫꓵꓽ꓿ ꓬꓲ ꓘꓴꓽ ꓠꓬ ꓟꓴ-ꓢꓲ-ꓡꓲ ꓐꓴ ꓔꓬ ꓫꓵꓽ꓾ ꓟꓴ-ꓢꓲ-ꓡꓲ ꓡꓰ ꓗꓽ ꓔ ꓫꓵꓽ꓿ ꓪ ꓑꓳꓸ ꓓꓴ ꓟꓵꓽ ꓟ ꓕꓱ ꓡꓱ ꓠꓬꓲꓽ ꓐꓱ ꓐꓱ ꓔ ꓥ꓿ ꓪ ꓐꓳ ꓡꓱ ꓐꓳ ꓓꓶꓽ ꓖꓴ ꓡꓰ ꓪꓽ ꓓꓰ ꓔ ꓠꓯꓼ ꓕꓱ ꓪ ꓠꓬ ꓥ꓿ ꓮ ꓔꓲ ꓛꓱꓽ ꓠꓬ ꓞꓳ ꓑ ꓤ꓾ ꓔꓲ ꓛꓱꓽ ꓟ ꓠꓬ ꓜꓽ ꓟꓶ ꓤ꓿ ꓠꓽ ꓦꓴ ꓖꓶ ꓔꓲ ꓗꓪ ꓬꓲ ꓪꓽ ꓠꓽ ꓦꓴ ꓟ ꓔꓲ ꓗꓪ ꓕꓲ ꓡꓰ ꓪꓴꓸ ꓗꓳ ꓟ ꓔꓯ ꓔꓯ ꓕꓲ ꓡꓰ ꓑꓲꓸ ꓔ ꓫꓵꓽ ꓥ ꓟ꓿ ꓪꓴꓸ ꓫꓵꓽ ꓦꓴ ꓔ ꓢꓲ ꓠꓬꓲ ꓔꓲ ꓗꓪ ꓗꓷ ꓛꓲ ꓟ ꓚꓬꓹ ꓕꓲ ꓟ ꓔꓯ ꓕꓲ ꓒꓳꓹ ꓟ ꓢꓲ ꓕꓲ ꓬꓰ ꓢꓲ ꓠꓬꓲ ꓟꓸ ꓟꓲ ꓵ ꓪꓽ ꓘꓴ ꓕꓲ ꓬꓰ ꓫꓵꓽ꓿ ꓟꓸ ꓟꓲ ꓵ ꓠꓬ ꓘꓶꓽ ꓫꓵꓽ ꓡꓱ ꓢꓲ ꓵ ꓔꓬ ꓫꓵꓽ꓿ ꓪꓽ ꓘꓴ ꓟ ꓠꓬ ꓟꓲꓽ ꓢ ꓬꓯꓼ ꓮ ꓟꓲ ꓡꓯ ꓕꓲ ꓐꓯ ꓢꓲ ꓘꓴ ꓫꓵꓽ꓿ ꓧꓹ ꓕꓯ ꓬꓰ-ꓢꓴ ꓠꓬ ꓟꓲꓽ ꓢ ꓬꓯꓼ ꓟꓽ ꓥ꓿ ꓮꓸ ꓫꓵ ꓑꓶꓸ ꓓꓴ ꓪꓽ ꓖꓳ ꓡꓱ ꓐꓯ ꓐꓯ ꓕꓯ ꓟꓲꓽ ꓢ ꓬꓯꓼ ꓡ ꓐꓷ ꓠꓬ ꓬꓲ ꓪꓽ ꓔꓯ ꓣꓳ ꓟ ꓡꓯꓼ ꓒꓯꓹ ꓗꓪ ꓐꓰ ꓚꓬꓴ ꓙ ꓥꓳ ꓕꓱ ꓡꓱ ꓐꓯ ꓫꓵꓽ꓿ ꓮ ꓕꓯ ꓬꓰ-ꓢꓴ ꓮ ꓟꓯꓼ ꓓꓶꓽ ꓡꓯꓽ ꓘꓳ ꓢꓴ ꓖꓶ ꓟꓽ ꓥ꓿ ꓣꓳ ꓟ ꓡꓯꓼ ꓒꓯꓹ ꓗꓪ ꓚꓬꓴ ꓚꓬꓴ ꓢꓴ ꓟꓽ ꓥ꓿ ꓟꓴꓽ ꓗꓪ ꓗꓪ ꓐꓰ ꓡꓻ ꓟ ꓗꓴꓷꓼ ꓔꓶ ꓢꓴ ꓥ ꓟ ꓑꓶꓸ ꓓꓴ ꓟꓴꓽ ꓗꓪ ꓗꓴꓷꓼ ꓑ ꓫꓬꓼ ꓬꓰ ꓠꓹ ꓟ ꓗꓴꓷꓼ ꓕꓲ ꓟ ꓔꓶ ꓖꓶ ꓡ ꓟ ꓔꓯ ꓪꓽ ꓠꓬ ꓟꓽ ꓙꓽ ꓜꓲꓼ ꓟꓬ ꓔꓶ ꓗꓷ ꓡꓰ ꓐꓯˍ ꓟ ꓖꓳ ꓟ ꓔꓯ ꓐꓯˍ ꓥ꓿ ꓟꓷꓽ ꓠꓷꓹ ꓝꓸ ꓘꓶꓽ ꓗꓪ ꓟꓬꓸ ꓙꓳˍ ꓟꓲ ꓟꓽ ꓙꓽ ꓜꓲꓼ ꓢꓲ ꓠꓬꓲ ꓬꓰ-ꓢꓴ ꓡ ꓗꓷ ꓕꓯ ꓟꓽ ꓘꓴ ꓣꓴ꓿ ꓟꓽ ꓘꓴ ꓣꓴ ꓟ ꓑꓶꓸ ꓓꓴ ꓮ ꓟꓶ ꓗꓪ ꓛꓲˍ ꓟꓲ ꓪꓽ ꓠꓬ ꓟꓲꓽ ꓢ ꓬꓯꓼ ꓮ ꓟꓲ ꓡꓯ ꓕꓲ ꓢꓲ ꓐꓯ ꓔꓬ ꓫꓵꓽ꓿ ꓟꓽ ꓓꓴꓽ ꓔꓯ ꓚꓬꓴ ꓙ ꓡꓯ ꓕꓲ ꓐꓯ ꓫꓵꓽ꓿ ꓮ ꓕꓯ ꓪꓽ ꓘꓴ ꓪꓽ ꓘꓴ ꓢꓲ ꓠꓬꓲ ꓟꓶꓽ ꓘꓶꓽ ꓝꓲꓸ ꓠꓬ ꓪꓽ ꓘꓴ ꓘꓶꓽ ꓕꓲ ꓟ ꓐꓳ ꓐꓳ ꓢꓲ ꓕꓳ ꓶ ꓡꓯꓸ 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 ꓢꓲ ꓔꓴ ꓗꓪ ꓮ ꓬꓲ ꓚꓱꓹ ꓬꓲ ꓚꓱꓹ ꓗꓪ ꓬꓲ ꓚꓱꓹ ꓬꓲ ꓚꓱꓹ ꓗꓪ ꓕꓲ ꓗꓯꓸ ꓞꓳ ꓦꓲ ꓡ ꓫꓵꓽ꓿ ꓮ ꓕꓯ ꓡꓰ ꓗꓯꓸ ꓞꓳ ꓦꓲ ꓐꓯ ꓠꓲꓹ ꓢ ꓘꓴ ꓟꓴꓽ ꓗꓪ ꓝꓲ ꓓꓴ ꓡ ꓢꓲ ꓠꓬꓲ ꓠꓬ ꓪꓴ ꓢ ꓔꓯ ꓗꓪ ꓔꓯ ꓬꓯꓼ ꓥ ꓕꓲ ꓐꓯ ꓬꓲ ꓪꓴꓸ ꓡꓰ ꓙꓲˍ ꓬꓲ꓿ ꓪꓴꓸ ꓡꓰ ꓠꓬꓲ ꓬꓴ-ꓔ ꓢꓳ ꓔꓯ ꓕꓲ ꓧꓳꓽ ꓟ ꓠꓬ ꓬꓰ-ꓢꓴ ꓔꓯ ꓟꓽ ꓙꓲ꓿ ꓬꓰ-ꓢꓴ ꓔꓯ ꓙꓲ ꓢꓴ ꓠꓬ ꓬꓴ-ꓔ ꓢꓳ ꓗꓪ ꓐꓰ ꓓꓳ ꓡ ꓥ꓿ ꓘꓴ ꓜꓲ ꓞꓳ ꓗꓪ ꓪꓴꓸ ꓓꓵ ꓕꓵꓼ ꓢꓴ ꓒꓬꓱꓼ ꓡ꓿ ꓖꓳ ꓡꓱ ꓠꓬ ꓶˍ ꓟ ꓗ ꓫꓵ ꓙꓳ ꓙꓲꓽ ꓗ ꓙꓳ ꓟꓽ ꓛꓳ ꓠꓬ ꓟꓽ ꓶꓻ ꓔ ꓟ ꓕꓲ ꓡꓬ ꓐꓶꓽ ꓞꓳ ꓕꓲ ꓡꓬ ꓥꓳ ꓐꓯ ꓠꓬ ꓬꓴ-ꓔ ꓡ ꓞꓳ ꓡ ꓟ ꓫꓵꓹ ꓙꓲ ꓖꓴ ꓙꓳ꓿ ꓢ ꓕꓱ ꓕꓲ ꓗꓪ ꓐꓰ ꓦꓲ ꓥ ꓬꓴ-ꓔ ꓡ ꓞꓳ ꓙꓲ ꓖꓴ ꓔꓯ ꓬꓴ-ꓔ ꓡ ꓞꓳ ꓒꓬꓱꓼ ꓡ ꓟ ꓬꓲ-ꓢꓷ-ꓡꓰ ꓡ ꓞꓳ ꓒꓬꓱꓼ ꓡ ꓟ ꓮꓸ ꓫꓵ ꓙꓲ ꓖꓴ ꓙꓳ ꓡ ꓕꓱ ꓡꓱ ꓐꓯ ꓫꓵꓽ ꓥꓳ ꓥ꓿ ꓕꓲ ꓝꓲꓸ ꓠꓬꓲꓽ ꓝꓲꓸ ꓗꓪ ꓡꓰ ꓐꓯˍ ꓔꓯ ꓖꓳ ꓡꓱ ꓥ ꓕꓯ ꓠꓽ ꓬꓴ-ꓔ ꓡ ꓞꓳ ꓣꓱꓽˍ ꓟ ꓮꓸ ꓫꓵ ꓙꓰ ꓖꓴ ꓙꓳˍ ꓡ꓾ ꓶˍ ꓟ ꓗ ꓫꓵ ꓠꓬ ꓮꓸ ꓫꓵ ꓣꓱꓽ ꓬꓯꓼ ꓖꓴ ꓙꓳˍ ꓡ꓿ ꓔꓯ ꓬꓴ-ꓔ ꓡ ꓞꓳ ꓠꓬ ꓮꓸ ꓫꓵ ꓙꓰ ꓖꓴ ꓙꓳˍ ꓙꓳ꓾ ꓶˍ ꓟ ꓗ ꓫꓵ ꓬꓲ ꓔ ꓟ ꓡꓰ ꓮꓸ ꓫꓵ ꓙꓰ ꓖꓴ ꓙꓳˍ ꓙꓳ꓿ ꓮ ꓠꓬꓲꓽ ꓝꓲꓸ ꓗꓪ ꓮꓽ ꓟꓬꓹ ꓚꓱꓹ ꓙꓳˍ ꓡꓳ꓿ ꓔꓯ ꓙꓲ ꓖꓴ ꓮꓽ ꓟꓬꓹ ꓙꓳˍ ꓙꓳ ꓥ꓿ ꓬꓲ ꓪꓴꓸ ꓕꓲ ꓚꓱꓹ ꓠꓬ ꓬꓲ ꓪꓽ ꓔꓯ ꓪꓴ-ꓢ ꓐꓯ ꓘꓶꓽ ꓡꓯꓼ ꓙꓱ ꓔ ꓡꓳ꓿ ꓖꓳ ꓡꓱ ꓠꓬꓲ ꓙꓲ ꓗꓴ ꓪꓴꓸ ꓕꓲ ꓫꓵꓽ ꓟ ꓫꓵꓽ ꓥ꓿ ꓔꓯ ꓪꓴ-ꓢ ꓐꓯ ꓘꓶꓽ ꓡꓯꓼ ꓙꓱ ꓔ ꓡꓳ꓿ ꓠꓬꓲꓸ ꓠꓬꓲ ꓣꓱꓽ ꓙꓲ-ꓢꓴ ꓢꓲ ꓤ ꓬꓰˍ ꓟ ꓙꓲ-ꓢꓴ ꓔꓯ ꓦ ꓡꓱ ꓢꓲ ꓬꓰˍ ꓟ ꓫꓵꓽ ꓙꓲ ꓖꓳ ꓙꓳ ꓐꓯ ꓓꓰ ꓢꓲꓽ ꓫꓬ ꓕꓳ ꓶ ꓖꓶ ꓔ꓾ ꓪꓴ-ꓢ ꓐꓯ ꓘꓶꓽ ꓣꓳ ꓔꓯ ꓖꓶ ꓔ ꓟ ꓡꓰ ꓐꓰ ꓬꓴ-ꓔ ꓡ ꓞꓳ ꓐꓴ ꓔꓯ ꓟꓲ ꓪꓴ-ꓢ ꓐꓯ ꓘꓶꓽ ꓖꓶ ꓔ ꓙꓳ꓿ ꓙꓵꓽ ꓗ ꓖꓶ ꓔ ꓟ ꓢꓲꓽ ꓫꓬ ꓕꓳ ꓶ ꓖꓶ ꓔ ꓟ ꓟꓷꓽ ꓠꓷꓹ ꓝꓸ ꓘꓶꓽ ꓖꓶ ꓔ ꓟ ꓥ꓾ ꓥꓳꓽ ꓜꓱꓻ ꓖꓶ ꓔ ꓟ ꓙꓵꓽ ꓗ ꓕꓳ ꓶ ꓖꓶ ꓔ ꓟ ꓮꓽ ꓙꓵ 39 ꓑꓶꓽ ꓖꓶ ꓔ ꓟ ꓮꓽ ꓙꓵ ꓠꓬ ꓬꓴ-ꓔ ꓡ ꓞꓳ ꓔꓯ ꓖꓶ ꓔ ꓫꓵꓽ ꓥ ꓠꓬꓲ꓾ ꓬꓴ-ꓔ ꓡ ꓞꓳ ꓔꓯ ꓡꓯꓼ ꓙꓱ ꓔ ꓟ꓿ ꓖꓳ ꓡꓱ ꓠꓬꓲ ꓬꓴ-ꓔ ꓡ ꓞꓳ ꓬꓰˍ ꓟ ꓪꓴ-ꓢ ꓐꓰ ꓘꓶꓽ ꓫꓵꓽ ꓬꓰ ꓔ ꓟ ꓡ ꓞꓳ꓾ ꓪꓴ-ꓢ ꓙꓵꓽ ꓗ ꓙꓳˍ ꓟ ꓡ ꓞꓳ꓾ ꓪꓴ-ꓢ ꓡꓰ ꓢꓲ ꓚꓰꓸ ꓔ ꓟ ꓡ ꓞꓳ ꓬꓰˍ ꓟ ꓬꓲ ꓙꓲ ꓖꓴ ꓠꓬ ꓪꓴ-ꓢ ꓐꓯ ꓘꓶꓽ ꓡꓯꓼ ꓙꓱ ꓔ ꓟ ꓥ ꓓꓴ꓿ ꓖꓳ ꓡꓱ ꓠꓬꓲ ꓪꓴ-ꓢ ꓐꓯ ꓘꓶꓽ ꓔꓯ ꓫꓬꓻ ꓒꓵꓽ ꓢꓲ ꓠꓬꓲ ꓛꓳ ꓠ ꓗꓹ ꓫꓵꓽ ꓥ ꓥ꓿ ꓖꓳ ꓟ ꓗꓸ ꓠꓯꓸ ꓫꓵꓽ ꓙꓲ ꓖꓴ ꓙꓳˍ ꓪꓴ-ꓢ ꓐꓯ ꓘꓶꓽ ꓡꓯꓼ ꓙꓱ ꓔ ꓟ ꓔꓯ ꓧꓶꓸ ꓕꓯ ꓐꓯ ꓡꓯ꓿ ꓪꓴ-ꓢ ꓐꓯ ꓘꓶꓽ ꓡꓯꓼ ꓙꓱ ꓔ ꓟ ꓕꓱ ꓟ ꓬꓲ ꓔꓶ ꓙꓱꓼ ꓠꓬꓹ ꓫꓵꓽ ꓥ꓿ ꓐꓶꓽ ꓞꓳ ꓔꓯ ꓟꓲ ꓢꓷꓸ ꓡꓰ ꓝꓲ ꓠꓹ ꓟ ꓥꓳ꓿ ꓖꓳ ꓡꓱ ꓟꓲ ꓖꓳ ꓟ ꓕꓯꓽ ꓢꓲ ꓗꓪ ꓣꓳ ꓚꓬꓸ ꓟ ꓠꓬꓹ ꓫꓵꓽ ꓥ꓿ ꓟꓲ-ꓢ-ꓬ ꓔꓯ ꓘꓳ ꓣꓴ ꓠꓹ ꓟ ꓥ ꓡꓳ꓿ ꓖꓳ ꓡꓱ ꓠꓬꓲ ꓟꓲ-ꓢ-ꓬ ꓡ ꓥꓳ ꓐꓯˍ ꓟ ꓟꓽ ꓐꓯ ꓗꓷ ꓔ꓿ ꓟꓷꓽ ꓠꓷꓹ ꓝꓸ ꓘꓶꓽ ꓗꓪ ꓐꓯ ꓔ꓾ ꓟꓴꓽ ꓖꓪ ꓕꓳ ꓶ ꓗꓪ ꓡꓰ ꓐꓳ ꓔ꓾ ꓟꓷꓽ ꓠꓷꓹ ꓝꓸ ꓒ ꓟꓬꓹ ꓣꓳ ꓡꓰ ꓐꓯ ꓔ꓾ ꓬꓴ-ꓔ ꓡ ꓞꓳ ꓗꓪ ꓐꓰ ꓬꓲ-ꓢꓷ-ꓡꓰ ꓡ ꓞꓳ ꓗꓪ ꓐꓰ ꓟꓲ-ꓢ-ꓬ ꓡ ꓥꓳ꓿ ꓟꓲ-ꓢ-ꓬ ꓐꓯˍ ꓟ ꓫꓵ ꓟꓸ ꓟꓲ ꓙꓳˍ꓿ ꓟꓲ ꓞꓶ ꓟꓲ ꓔ ꓢꓴ ꓪ ꓔꓲ ꓣꓱꓽ ꓠꓹ ꓟ ꓙꓲꓽ ꓪꓽ ꓙꓳ ꓢꓴ ꓕꓱ ꓡꓱ ꓐꓯ ꓫꓵꓽ ꓥ ꓥ꓿ ꓟ-ꓢꓲ-ꓬ ꓕꓱ ꓐꓯ ꓫꓵꓽ ꓥ꓿ ꓟ-ꓢꓲ-ꓬ ꓮ ꓕꓯ ꓢꓲ ꓚꓰꓸ ꓔ ꓢꓴ ꓟꓲ ꓞꓶ ꓟꓲ ꓔ ꓢꓴ ꓪ ꓔꓲ ꓣꓱꓽ ꓠꓹ ꓟ ꓙꓲꓽ ꓪꓽ ꓙꓳ ꓢꓴ ꓖꓳ ꓕꓲ ꓪꓽ ꓟ ꓡ ꓥꓳ꓿ ꓬꓴ-ꓔ ꓡ ꓞꓳ ꓗꓪ ꓐꓰ ꓡ ꓥꓳ꓿ ꓖꓳ ꓡꓱ ꓠꓬꓲ ꓡ ꓔꓯ ꓘꓴꓻ ꓣꓴ ꓠꓹ ꓟ ꓮ ꓡꓲ ꓐꓯ ꓠꓬ ꓟꓲ-ꓢ-ꓬ ꓕꓱ ꓕꓲ ꓪꓽ ꓟ ꓡ ꓠꓬ ꓙꓲ ꓫꓬ ꓟ ꓡꓰ ꓙꓲꓽ ꓡ ꓥꓳ ꓙꓳ ꓥ꓿ ꓟꓲ-ꓢ-ꓬ ꓕꓱ ꓕꓲ ꓪꓽ ꓡ ꓠꓬ ꓔꓱꓹˍ ꓟ ꓐꓯ ꓟꓴ ꓫꓬꓹ ꓖꓶ ꓡ ꓥꓳ ꓙꓳ꓿ ꓟꓲ-ꓢ-ꓬ ꓕꓱ ꓕꓲ ꓪꓽ ꓡ ꓠꓬ ꓓ-ꓪꓵ ꓙꓲꓽ ꓠꓬꓲꓸ ꓕꓲ ꓗꓪ ꓕꓲ ꓞꓲꓼ ꓕꓲ ꓑ ꓠꓬꓲꓸ ꓠ ꓥꓳ ꓙꓳ꓿ ꓕꓲ ꓞꓲꓼ ꓕꓲ ꓑ ꓟ ꓗꓴꓷꓼ ꓔꓶ ꓡ ꓥꓳ ꓙꓳ꓿ ꓖꓳ ꓡꓱ ꓐꓯ ꓕꓯ ꓬꓲ ꓪꓽ ꓠꓬ ꓬꓲ ꓪꓽ ꓥꓳ ꓡꓳꓸ ꓔꓬ ꓟ ꓟꓲ-ꓢ-ꓬ ꓠꓬ ꓣꓳ ꓟ ꓔꓯ ꓓꓶꓽ ꓡꓯꓽ ꓘꓳ ꓢꓲ ꓠꓬꓲ ꓬꓲ-ꓢꓷ-ꓡꓰ ꓕꓱ ꓟ ꓔꓯ ꓣꓳ ꓟ ꓡꓯꓼ ꓒꓯꓹ ꓗꓪ ꓐꓰ ꓚꓬꓴ ꓙ ꓢꓲ ꓠꓬꓲ ꓬꓲ-ꓢꓷ-ꓡꓰ ꓗꓴꓷꓼ ꓕꓲ ꓟ ꓔꓶ ꓡ ꓟ ꓔꓯ ꓬꓲ ꓪꓽ ꓠꓬ ꓖꓳ ꓡꓱ ꓥꓳ ꓡꓳꓸ ꓔꓬ ꓫꓵꓽ꓿ ꓮ ꓕꓯ ꓟꓲ-ꓢ-ꓬ ꓡ ꓗꓷ ꓕꓯ ꓟꓽ ꓙꓽ ꓜꓲꓼ ꓠꓬꓲ ꓘꓳꓼ ꓙꓰ ꓢꓲ ꓠꓬꓲ ꓟꓽ ꓘꓳ ꓣꓴ ꓕꓯ ꓔꓶꓸ ꓗꓷ ꓕꓯ ꓔꓶꓸ ꓗꓷ ꓐꓯˍ ꓟ ꓠꓬ ꓕꓯ ꓟꓲ-ꓢ-ꓬ ꓔꓯ ꓕꓯ ꓔꓶꓸ ꓗꓷꓳ꓿ ꓢꓯꓼ ꓟꓬ ꓢꓲ ꓒꓽ ꓔꓯ ꓕꓯ ꓔꓶꓸ ꓗꓷꓳ꓿ ꓖꓳ ꓡꓱ ꓠꓬꓲ ꓬꓴ-ꓔ ꓡ ꓞꓳ ꓐꓴ ꓐꓱ ꓶ ꓗꓴꓷꓼ ꓖꓳ ꓕꓯ ꓟꓽ ꓔꓶ ꓒꓬꓱꓼ ꓡꓰ꓿ ꓖꓳ ꓡꓱ ꓟꓲ ꓟꓴꓽ ꓗꓪ ꓗꓴꓷꓼ ꓐꓯˍ ꓟ ꓔꓶ ꓗꓷꓳ꓿ ꓪꓴ-ꓢ ꓗꓴꓷꓼ ꓐꓯˍ ꓟ ꓔꓶ ꓗꓷꓳ ꓕꓱ ꓟ ꓠꓬ ꓘꓴ ꓜꓲ ꓞꓳ꓿ ꓖꓳ ꓡꓱ ꓘꓴ ꓜꓲ ꓞꓳ ꓕꓲ ꓗꓴꓷꓼ ꓔꓶ ꓗꓷꓳ꓿ ꓕꓱ ꓟ ꓠꓬ ꓕꓲ ꓟꓲ ꓠꓯ ꓡꓱꓸꓼ ꓗꓪ ꓟ ꓗꓴꓷꓼ ꓕꓲ ꓗꓴꓷꓼ ꓗꓷ ꓡꓰ ꓝꓲˍ ꓟ ꓗꓴꓷꓼ ꓖꓳ ꓟ ꓥꓳ꓿ ꓖꓳ ꓡꓱ ꓟꓲ ꓟꓽ ꓔꓱꓹ ꓟ ꓙꓲ-ꓢꓴ ꓡ ꓠꓬ ꓕꓲ ꓟꓲ ꓠꓯ ꓡꓱꓸꓼ ꓕꓲ ꓫꓬꓼ ꓗꓷ ꓡꓰ ꓝꓲˍ ꓟ ꓦ ꓡꓱ ꓚꓱꓹ ꓕꓲ ꓫꓬꓼ ꓡꓰ ꓒꓴ ꓕꓲ ꓫꓬꓼ ꓡꓰ ꓶꓻ ꓡꓯꓼ ꓟꓴ ꓚꓱꓹ ꓙꓲꓽ ꓚꓱꓹ ꓬꓲ ꓫꓵꓽ ꓬꓲ ꓙꓬ ꓟꓲ ꓕꓲ ꓫꓬꓼ ꓡꓰ ꓗꓷ ꓡꓰ ꓠꓹ ꓟ ꓢꓯꓼ ꓕꓵꓼ ꓢꓴ ꓕꓲ ꓪꓽ ꓓꓳ ꓡ ꓥꓳ꓿ ꓖꓳ ꓟ ꓠꓬ ꓟꓽ ꓔꓱꓹ ꓟ ꓙꓲ-ꓢꓴ꓿ ꓔꓱꓹ ꓟ ꓙꓲ-ꓢꓴ ꓥꓳ ꓐꓯ ꓠꓬ ꓠꓬꓲꓸ ꓠꓬꓲ ꓘꓴ ꓜꓲ ꓞꓳ ꓔꓶ ꓔ ꓟ ꓕꓲ ꓟ ꓥꓳ꓿ ꓠꓯ ꓘꓴ ꓜꓲ ꓞꓳ ꓔꓯ ꓠꓬ ꓠꓬꓲꓸ ꓠꓬꓲ ꓣꓳ ꓢꓲꓽ ꓫꓬ ꓕꓳ ꓶ ꓕꓱ ꓟ ꓘꓶꓽ ꓫꓵꓽ ꓫꓵꓽ ꓘꓶꓽ ꓫꓵꓽ ꓡꓱ ꓮꓽ ꓙꓵ ꓡꓱꓸꓼ ꓡꓯꓼ ꓙꓱ ꓖꓶ ꓔ꓿ ꓬꓴ-ꓔ ꓡ ꓞꓳ ꓐꓴ ꓘꓶꓽ ꓫꓵꓽ ꓡꓱ ꓗꓪ ꓟ ꓡ ꓞꓳ ꓔꓯ ꓠꓬ ꓘꓶꓽ ꓫꓵꓽ ꓡꓱ ꓟ ꓡꓰ ꓡꓯꓼ ꓙꓱ ꓖꓶ ꓔ꓿ ꓖꓳ ꓡꓱ ꓟꓲ ꓘꓶꓽ ꓫꓵꓽ ꓡꓱ ꓖꓳ ꓟ ꓔꓯ ꓬꓲ ꓜꓲ ꓧꓪ ꓟꓲ ꓠꓬꓲ ꓥꓳ ꓐꓯ ꓠꓬ ꓟꓲ-ꓢ-ꓬ ꓔꓯ ꓧꓪ ꓟꓶ ꓫꓵ꓿ ꓔꓯ ꓟꓲ-ꓢ-ꓬ ꓐꓯˍ ꓟ ꓠꓬ ꓦꓲ-ꓐꓲ-ꓣꓳ ꓥꓳꓽ ꓥ ꓥ꓿ ꓮ ꓕꓯ ꓘꓶꓽ ꓫꓵꓽ ꓫꓵꓽ ꓗꓪ ꓦꓲ ꓡꓰ ꓥꓳꓽ ꓗꓪ ꓠꓬ ꓟꓲ-ꓢ-ꓬ ꓕꓱ ꓡꓱ ꓟꓽ ꓐꓯˍ ꓥ꓿ ꓙꓲ-ꓢꓴ ꓕꓱ ꓡꓱ ꓐꓯ ꓫꓵꓽ ꓥ ꓥ꓿ ꓖꓳ ꓡꓱ ꓟꓲ ꓣꓳ ꓥꓳꓽ ꓗꓪ ꓬꓲ ꓢꓯꓼ ꓟ ꓓꓳ ꓟꓽ ꓜꓳꓽ ꓔꓬ ꓥ꓿ ꓮꓸ ꓫꓵ ꓑꓶꓸ ꓓꓴ ꓐꓯ ꓕꓯ ꓘꓵꓽ-ꓢꓲ-ꓔꓳ-ꓢꓲ ꓐꓯ ꓫꓵꓽ ꓥ ꓥ꓿ ꓘꓵꓽ-ꓢꓲ-ꓔꓳ-ꓢꓲ ꓕꓱ ꓡꓱ ꓐꓯ ꓠꓹ ꓔ ꓫꓵꓽ꓿ ꓘꓵꓽ-ꓢꓲ-ꓔꓳ-ꓢꓲ ꓐꓯ ꓕꓯ ꓟꓲ ꓞꓶꓻ ꓟꓲ ꓔ ꓢꓴ꓾ ꓢꓲ ꓚꓰꓸ ꓔ ꓢꓴ꓾ ꓪ ꓔꓲ ꓬꓰ ꓠꓹ ꓟ ꓙꓵꓽ ꓪ ꓙꓳ ꓢꓴ꓿ ꓦꓲ ꓡꓲ ꓥꓳꓽ ꓗꓪ ꓠꓬ ꓘꓵꓽ-ꓢꓲ-ꓔꓳ-ꓢꓲ ꓐꓯ ꓫꓵꓽ꓿ ꓣꓳ ꓥꓳꓽ ꓗꓪ ꓠꓬ ꓘꓵꓽ ꓟꓽ ꓗꓷ ꓡꓰ꓿ ꓠꓱꓸ ꓐꓯ ꓮꓽ ꓟꓬꓸ ꓥꓳꓽ ꓗꓪ ꓠꓬ ꓘꓵꓽ ꓕꓱ ꓡꓱ ꓐꓯˍ ꓥ꓿ ꓧꓪꓽ ꓒꓴ ꓥꓳꓽ ꓡꓰ ꓘꓵꓽ ꓐꓯˍ ꓥ꓿ ꓮꓽ ꓒꓴ ꓥꓳꓽ ꓡꓰ ꓘꓵꓽ-ꓢꓲ-ꓔꓳ ꓐꓯˍ ꓥ꓿ ꓡꓴꓽ ꓟꓲꓽ ꓥꓳꓽ ꓡꓰ ꓘꓵꓽ ꓟꓽ ꓐꓯ꓾ ꓘꓵꓽ ꓬꓯꓼ ꓐꓯˍ ꓥ꓿ ꓬꓯꓼ ꓘꓵꓽ ꓐꓯ ꓕꓲ ꓘꓶꓽ ꓟ ꓙꓳˍ ꓫꓵꓽ꓿ ꓬꓯꓼ ꓐꓯ ꓕꓲ ꓘꓶꓽ ꓟ ꓠꓬ ꓛꓳ ꓢꓴ ꓐꓯ ꓬꓯꓼ ꓡꓰˍ ꓥꓳ ꓥ꓿ ꓘꓵꓽ-ꓢꓲ-ꓫꓬ ꓧꓪꓽ ꓒꓴ ꓥꓳꓽ ꓗꓪ ꓐꓯ ꓕꓯ ꓙꓲ-ꓢꓴ ꓔꓯ ꓠꓬ ꓘꓵꓽ ꓕꓱ ꓡꓱ ꓐꓯ ꓢꓲ ꓠꓬꓲ ꓙꓲ-ꓢꓴ ꓔꓯ ꓛꓳ ꓢꓴ ꓠꓬ ꓘꓵꓽ-ꓢꓲ-ꓫꓬ ꓕꓱ ꓡꓱ ꓐꓯ ꓫꓵꓽ ꓥ꓿ ꓘꓵꓽ-ꓢꓲ-ꓫꓬ ꓐꓯ ꓕꓯ ꓕꓱ ꓟ ꓠꓬ ꓙꓲ-ꓢꓴ꓾ ꓫꓬ ꓖꓳ ꓐꓳ ꓟ ꓠꓬ ꓛꓳ ꓢꓴ꓾ ꓙꓲ-ꓢꓴ ꓔꓯ ꓛꓳ ꓢꓴ꓿ ꓖꓳ ꓡꓱ ꓐꓯˍ ꓟ ꓥꓳ꓿ ꓙꓲ-ꓢꓴ ꓔꓯ ꓛꓳ ꓢꓴ ꓠꓬ ꓟꓴꓽ ꓗꓪ ꓗꓴꓷꓼ ꓗꓪ ꓟ ꓑ ꓫꓬꓼ꓿ ꓖꓳ ꓡꓱ ꓥꓳ꓿ ꓖꓳ ꓡꓱ ꓠꓬꓲ ꓬꓴ-ꓔ ꓡ ꓞꓳ ꓣꓱꓽ ꓟ ꓬꓲ ꓙꓰ ꓖꓳ ꓠꓬ ꓪꓴ-ꓢ ꓐꓯ ꓘꓶ ꓡꓯꓼ ꓙꓱ ꓔ ꓟ ꓥꓳ ꓕꓱ ꓡꓱ ꓐꓯˍ ꓟ ꓥꓳ ꓥ꓿ ꓢ ꓝꓲꓸ ꓗꓪ ꓡꓰ ꓐꓯˍ ꓙꓵꓻ ꓠꓲꓹ ꓟꓽ ꓙꓳˍ ꓟ ꓗꓪ ꓐꓰ ꓪꓴ-ꓢ ꓦ ꓡꓱ ꓐꓳˍ ꓟ ꓔꓯ ꓖꓳ ꓡꓱ ꓝꓲ ꓐ ꓡ ꓡ ꓕꓱ ꓡꓱ ꓐꓯˍ ꓥ꓿ ꓐ ꓡ ꓟꓽ ꓐ ꓡ꓿ ꓟꓽ ꓐ ꓡ꓿ ꓣꓳ ꓙꓵꓻ ꓠꓲꓹ ꓟꓽ ꓙꓳˍ ꓟꓲ ꓪꓴ-ꓢ ꓠꓬꓲ ꓦ ꓡꓱ ꓟꓽ ꓐꓳ ꓗꓷ ꓡꓰ ꓟꓽ ꓠ꓿ ꓣꓳ ꓟꓽ ꓙꓲˍ ꓟꓲ ꓪꓴ-ꓢ ꓐꓯ ꓘꓶ ꓟ ꓠꓬ ꓟꓽ ꓥ ꓗꓷ ꓡꓰ ꓟꓽ ꓠ꓿ ꓖꓳ ꓡꓱ ꓠꓬꓲ ꓣꓳ ꓟꓽ ꓙꓲˍ ꓟꓲ ꓪꓴ-ꓢ ꓐꓯ ꓘꓶ ꓠꓬ ꓖꓳ ꓡꓱ ꓟꓽ ꓠ ꓕꓱ ꓡꓱ ꓐꓯ ꓫꓵꓽ ꓥ ꓥ꓿ ꓖꓳ ꓡꓱ ꓠꓬꓲ ꓪꓴ-ꓢ ꓐꓯ ꓘꓶ ꓠꓬ ꓦ ꓡꓱ ꓐꓳ ꓓ꓾ ꓪꓴ-ꓢ ꓙ ꓟꓳ ꓘꓶꓽˍ ꓟꓲ ꓦ ꓡꓱ ꓐꓳ ꓓ꓾ ꓣꓳ ꓟꓽ ꓦ ꓡꓱ ꓐꓳˍ ꓟꓲ ꓪꓴ-ꓢ ꓐꓯ ꓘꓶ ꓖꓳ ꓟ ꓦ ꓡꓱ ꓐꓳ ꓟꓽ ꓓ ꓗꓷ ꓡꓰ ꓟꓽ ꓠ ꓕꓱ ꓡꓱ ꓐꓯ ꓫꓵꓽ ꓥ ꓥ꓿ ꓡꓲ ꓝꓲꓸ ꓗꓪ ꓡꓰ ꓐꓯˍ ꓖꓳ ꓡꓱ ꓟꓽ ꓥ꓿ ꓞꓳ ꓤ ꓟꓽ ꓙꓲ ꓠꓬ ꓞꓳ ꓗꓶꓸ ꓒꓬꓱꓼ ꓡ ꓟꓲ ꓪꓴ-ꓢ ꓠꓬ ꓞꓳ ꓤ ꓦ ꓡꓱ ꓟꓽ ꓐꓳ ꓠꓬꓲ ꓞꓳ ꓤ ꓟꓽ ꓙꓲ ꓠꓬꓲ ꓪꓴ-ꓢ ꓐꓯ ꓘꓶ ꓪꓴ-ꓢ ꓙ ꓟꓳ ꓘꓶ ꓠꓬ ꓖꓳ ꓡꓱ ꓟꓽ ꓓ꓾ ꓦ ꓡꓱ ꓟꓽ ꓐꓳ ꓗꓷ ꓡꓰ ꓟꓽ ꓠ꓿ ꓖꓳ ꓟ ꓡꓰ ꓐꓰ ꓡꓲ ꓝꓲꓸ ꓗꓪ ꓐꓯˍ ꓟ ꓠꓬ ꓮꓽ ꓙꓵ ꓢꓴ ꓞꓳ ꓗꓶꓸ ꓒꓬꓱꓼ ꓡ ꓟꓲ ꓪꓴ-ꓢ ꓠꓽ ꓔꓱꓹˍ ꓟ ꓥ ꓡꓳ꓿ ꓪꓴ-ꓢ ꓗꓶꓸ ꓟꓽ ꓗꓶꓸ꓾ ꓪꓴ-ꓢ ꓠꓬ ꓟꓽ ꓗꓶꓸ꓿ ꓪꓴ-ꓢ ꓐꓯ ꓘꓶ ꓗꓪ ꓙꓳˍ ꓟ ꓗꓶꓸ ꓘꓶꓽ ꓟꓽ ꓙꓳ꓿ ꓞꓳ ꓤ ꓗꓶꓸˍ ꓟꓲ ꓪꓴ-ꓢ ꓟꓽ ꓗꓶꓸ꓿ ꓞꓳ ꓤ ꓡꓰ ꓟꓽ ꓔꓱꓹ ꓔꓱꓹ ꓟꓽ ꓥ ꓥ ꓟꓸ ꓔꓬ ꓟꓲ ꓪꓴ-ꓢ ꓐꓯ ꓘꓶ ꓕꓱ ꓟ ꓠꓬ ꓟꓽ ꓔꓱꓹ ꓟꓽ ꓥ꓿ ꓗꓶꓸ ꓘꓶꓽ ꓖꓳ ꓡꓱ ꓗꓷ ꓡꓰ ꓟꓽ ꓠ꓿ ꓞꓳ ꓤ ꓡꓰ ꓟꓸ ꓔꓬ ꓟ ꓡꓰ ꓖꓳ ꓡꓱ ꓗꓷ ꓡꓰ ꓥ꓿ ꓢꓲꓽ ꓫꓬ ꓕꓳ ꓶ ꓗꓪ ꓙꓳˍ ꓟ ꓠꓬꓲ ꓖꓳ ꓡꓱ ꓟꓽ ꓗꓷ ꓡꓰ ꓐꓯˍ ꓫꓵꓽ ꓥ꓿ ꓗꓶꓸ ꓘꓶꓽ ꓒꓬꓱꓼ ꓡ ꓟꓽ ꓠ꓾ ꓪꓴ-ꓢ ꓠꓬ ꓗꓶꓸ ꓟꓽ ꓐ ꓡ꓿ ꓕꓱ ꓡꓱ ꓐꓯ ꓫꓵꓽ ꓥꓳ ꓥ꓿ ꓪꓴ-ꓢ ꓠꓬ ꓦ ꓡꓱ ꓟꓽ ꓐꓳˍ ꓟꓲ ꓗꓷ ꓡꓰ ꓟꓽ ꓐ ꓡ꓿ ꓣꓳ ꓟꓽ ꓙꓲˍ ꓟꓲ ꓪꓴ-ꓢ ꓠꓬ ꓦ ꓡꓱ ꓟꓽ ꓐꓳ ꓟꓽ ꓗꓷ ꓡꓰ꓿ ꓣꓳ ꓗꓶꓸˍ ꓟꓲ ꓪꓴ-ꓢ ꓠꓬ ꓗꓶꓸ ꓢꓴ ꓟꓽ ꓗꓷ ꓡꓰ꓿ ꓪꓴ-ꓢ ꓐꓯ ꓘꓶꓽ ꓗꓪ ꓗꓶꓸˍ ꓟ ꓟꓽ ꓙꓳ꓿ ꓕꓱ ꓡꓱ ꓐꓯˍ ꓟ ꓥꓳ ꓥ꓿ ꓟꓽ ꓗꓸ ꓠꓯꓸ ꓥꓪꓽ ꓝꓲꓸ ꓛꓳꓽ ꓝꓲꓸ ꓗꓪ ꓡꓰ ꓐꓯˍ꓿ ꓣꓳ ꓟꓽ ꓙꓲ ꓫꓬꓹ ꓟ ꓡꓰ ꓪꓴ-ꓢ ꓙꓲ ꓫꓬꓹ ꓟ ꓔꓯ ꓟꓳꓸ ꓖꓶ ꓓꓳ ꓡ ꓐꓷˍ ꓠꓬ ꓣꓳ ꓮ ꓡꓲ ꓐꓯ ꓠꓯꓹ ꓡ꓿ ꓬꓲ ꓦꓶꓻ ꓠꓲꓹ ꓡꓰ ꓣꓳ ꓔꓯ ꓛꓬ ꓒꓵꓽ ꓔꓯꓹ ꓖꓶ ꓡ ꓟ ꓠꓬ ꓪꓴ-ꓢ ꓟꓽ ꓙꓲ ꓫꓬꓹ ꓟ ꓥ ꓡ꓿ ꓮ ꓡꓲ ꓥ ꓐꓯˍ ꓣꓳ ꓟꓽ ꓙꓲ ꓫꓬꓹ ꓟꓲ ꓪꓴ-ꓢ ꓙꓲ ꓫꓬꓹ ꓟ ꓟꓳꓸ ꓖꓶ ꓓꓳ ꓡ ꓡꓳ꓿ ꓖꓳ ꓡꓱ ꓐꓯˍ ꓥ ꓟꓽ ꓥ ꓓꓴ ꓥ꓿ ꓣꓳ ꓟꓽ ꓙꓲ ꓫꓬꓹ ꓟ ꓡꓰ ꓪꓴ-ꓢ ꓙꓲ ꓫꓬꓹ ꓟ ꓟꓳꓸ ꓖꓶ ꓓꓳ ꓡ ꓐꓷˍ ꓠꓬ ꓕꓱ ꓣꓳ ꓟꓽ ꓙꓲ ꓫꓬꓹ ꓟ ꓬꓰˍ ꓕꓯ ꓪꓴ-ꓢ ꓙꓲ ꓫꓬꓹ ꓟ ꓟꓳꓸ ꓖꓶ ꓓꓳ ꓡ ꓟ ꓟꓽ ꓥ꓿ ꓣꓳ ꓟꓽ ꓙꓲ ꓫꓬꓹ ꓟ ꓬꓰˍ ꓟ ꓗꓪ ꓐꓰ ꓪꓴ-ꓢ ꓡꓰ ꓮ ꓡꓲ ꓬꓰ ꓡ ꓛꓬ ꓒꓵꓽ ꓖꓶ ꓡ ꓐꓯ ꓟꓴ ꓘꓶꓽ ꓡ ꓕꓱ ꓐꓯ ꓫꓵ꓿ ꓖꓳ ꓡꓱ ꓠꓬꓲ ꓣꓳ ꓟꓽ ꓙꓲ ꓫꓬꓹ ꓟ ꓬꓰˍ ꓠꓬ ꓪꓴ-ꓢ ꓐꓯ ꓘꓶꓽ ꓗꓪ ꓙꓳˍ ꓟ ꓔꓯ ꓣꓳ ꓟꓽ ꓛꓳ ꓢꓲ ꓠꓬꓲ ꓪꓴ-ꓢ ꓐꓯ ꓘꓶꓽ ꓟꓽ ꓙꓳˍ ꓟ ꓬꓰ ꓔꓬ ꓐꓷˍ ꓠꓬ ꓙꓲ ꓫꓬꓹ ꓟ ꓒꓬꓱꓼ ꓡ ꓟꓽ ꓓ ꓐꓯˍ ꓥꓳ ꓠꓯ꓿ ꓣꓳ ꓬꓰˍ ꓟ ꓠꓬ ꓟꓽ ꓙꓲ ꓫꓬꓹ ꓟ ꓑꓶꓸ ꓓꓴ ꓟꓽ ꓙꓲ ꓫꓬꓹ ꓟ ꓔꓯ ꓛꓳ ꓢꓲ ꓐꓯ ꓟꓴ ꓘꓶꓽ ꓡ ꓥꓳ꓿ ꓐꓯ ꓟꓴ ꓗꓪ ꓐꓰ ꓟꓽ ꓡꓲ ꓗꓷ ꓖꓳ ꓡꓱ ꓐꓯˍ ꓟ ꓥꓳ ꓥ꓿ ꓛꓳ ꓝꓲ ꓗꓪ ꓖꓳ ꓡꓱ ꓟꓽ ꓥ꓿ ꓖꓳ ꓡꓱ ꓥ ꓐꓷˍ ꓠꓬ ꓪꓴ-ꓢ ꓡꓰ ꓟꓲ ꓠꓯ ꓔꓯ ꓐꓯ ꓟꓴ ꓮ ꓡꓲ ꓘꓶꓽ ꓐ ꓡ ꓢꓰꓽ꓿ ꓕꓱ ꓣꓳ ꓟꓽ ꓙꓲˍ ꓟ ꓗꓪ ꓐꓰ ꓙꓲ ꓫꓬꓹ ꓟ ꓪꓴ-ꓢ ꓙꓲ ꓫꓬꓹ ꓟ ꓟꓳꓸ ꓖꓶ ꓡ ꓠꓬ ꓪꓴ-ꓢ ꓠꓬ ꓐꓯ ꓟꓴ ꓘꓶꓽ ꓟꓽ ꓠꓺꓳ ꓐꓯˍ ꓥꓳ ꓠꓽ ꓥ꓿ ꓮ ꓡꓲ ꓟꓲ ꓪꓴ-ꓢ ꓙꓲ ꓫꓬꓹ ꓟ ꓠꓬ ꓟꓽ ꓙꓲ ꓫꓬꓹ ꓟ ꓬꓰˍ ꓟ ꓗꓪ ꓐꓰ ꓟꓳꓸ ꓖꓶ ꓟꓽ ꓐ ꓡ ꓠꓬꓲ ꓟꓽ ꓙꓲ ꓫꓬꓹ ꓟ ꓬꓰˍ ꓟ ꓚꓲ ꓠꓬ ꓟꓽ ꓙꓲ ꓫꓬꓹ ꓟ ꓟꓳꓸ ꓖꓶ ꓓꓳ ꓡ ꓠꓬꓲ ꓪꓴ-ꓢ ꓡꓰ ꓐꓯ ꓟꓴ ꓘꓶꓽ ꓟ ꓠꓬ ꓔꓱꓹˍ ꓟ ꓥ꓿ ꓐꓯ ꓟꓴ ꓟꓶ ꓒꓵꓽ ꓥ ꓘꓶꓽ ꓒꓵꓽ ꓥ꓿ ꓖꓳ ꓡꓱ ꓐꓯˍ ꓟ ꓥꓳ ꓥ꓿ ꓫꓵꓽ ꓝꓲꓸ ꓗꓪ ꓥꓪ ꓗꓶꓸˍ ꓟ ꓗꓪ ꓐꓰ ꓪꓴ-ꓢ ꓔꓱꓹ ꓚꓵˍ ꓟ ꓗꓪ ꓐꓰ ꓬꓲ ꓟꓲ ꓓꓳꓽ ꓟꓬꓽ ꓠꓬꓲ ꓟꓳꓸ ꓖꓶ ꓓꓳ ꓡ ꓐꓷˍ ꓠꓬ ꓮꓸ ꓫꓵ ꓑꓶꓸ ꓓꓴ ꓝꓴꓲ ꓙꓳ ꓢꓴ ꓕꓲ ꓣꓳ ꓔꓯˍ ꓡꓰ ꓐꓰ ꓥꓪ ꓔꓯ ꓐꓯ ꓟꓴ ꓘꓶꓽˍ ꓢꓰꓽ ꓡ꓿ ꓕꓲ ꓟꓽ ꓛꓳ ꓢꓴ ꓔꓯ ꓠꓬ ꓝꓴꓲ ꓙꓳ ꓢꓴ ꓕꓲ ꓣꓳ ꓔꓯˍ ꓡꓰ ꓐꓯ ꓟꓴ ꓘꓶꓽˍ ꓥꓳ ꓣꓳ꓿ ꓖꓳ ꓡꓱ ꓠꓬ ꓥꓪ ꓗꓶꓸˍ ꓟ ꓗꓪ ꓐꓰ ꓪꓴ-ꓢ ꓔꓱꓹ ꓚꓵˍ ꓟ ꓟꓲ ꓓꓳꓽ ꓟꓳꓸ ꓖꓶ ꓟꓽ ꓐ ꓡ ꓕꓱ ꓡꓱ ꓐꓯ ꓫꓵꓽ ꓥ ꓥ꓿ ꓥꓪ ꓗꓶꓸ ꓔꓬ ꓕꓯ ꓪꓴ-ꓢ ꓟꓲ ꓓꓳꓽ ꓔꓱꓹ ꓚꓵˍ ꓟ ꓟꓲ ꓓꓳꓽ ꓟꓳꓸ ꓖꓶ ꓟꓽ ꓐ ꓡ꓿ ꓕꓲ ꓐꓱ ꓠꓬ ꓥꓪ ꓠꓬ ꓗꓶꓸ ꓔꓬ ꓐꓷˍ ꓠꓬ ꓪꓴ-ꓢ ꓟꓲ ꓓꓳꓽ ꓓꓳ ꓡ ꓥꓳ ꓕꓱ ꓡꓱ ꓓꓵꓽ ꓙꓽˍ ꓐꓷˍ ꓠꓬ ꓟꓽ ꓥ ꓡꓰꓳ ꓣꓳ꓿ ꓖꓳ ꓡꓱ ꓟꓽ ꓥ꓿ ꓒꓳ-ꓡꓳ ꓠꓬ ꓕꓱ ꓡꓱ ꓐꓯ ꓔꓬ ꓥ꓿ ꓖꓳ ꓡꓱ ꓠꓬꓲ ꓪꓴ-ꓢ ꓠꓬ ꓔꓱꓹˍ ꓟ ꓪꓴ-ꓢ ꓥ ꓟ ꓑꓶꓸ ꓓꓴ ꓗꓶꓸˍ ꓟ ꓔꓯˍ ꓟꓲ ꓐꓯ ꓟꓴ ꓘꓶꓽ ꓡ ꓥꓳ꓿ ꓮ-ꓠ-ꓠꓲ-ꓬ ꓐꓰ ꓢ-ꓒꓲ-ꓡ ꓔꓯ ꓐꓯ ꓟꓴ ꓘꓶꓽ ꓗꓷ ꓟꓽ ꓘꓶꓽ ꓗꓷ꓾ ꓘꓶꓽ ꓗꓷꓳ꓿ ꓕꓲ ꓠꓬꓲ ꓗꓪ ꓠꓬꓲꓽ ꓪꓽ ꓡꓱꓸꓼ ꓫꓵꓻ ꓗꓶꓸ ꓟ ꓑꓶꓸ ꓓꓴ ꓖꓳ ꓡꓱ ꓗꓷ ꓡꓰꓳ꓿ ꓗꓶꓸ ꓟ ꓠꓬ ꓠꓲꓽ ꓗꓪ ꓚꓴꓸ ꓡ꓾ ꓢ-ꓓꓯ ꓗꓪ ꓚꓴꓸ ꓡ꓾ ꓗꓶꓸ ꓢꓴ ꓐꓹ ꓐ ꓠꓬ ꓢ-ꓓꓯ꓿ ꓖꓳ ꓡꓱ ꓠꓬꓲ ꓗꓶꓸ ꓔꓬ ꓐꓷˍ ꓠꓬ ꓪꓴ-ꓢ ꓟꓽ ꓠꓲꓹ ꓒꓴ꓿ ꓗꓶꓸ ꓟ ꓗꓪ ꓐꓰ ꓪꓴ-ꓢ ꓟꓲ ꓓꓳꓽ ꓟꓽ ꓓꓳ ꓡ꓾ ꓪꓴ-ꓢ ꓙꓲ ꓫꓬ ꓟ ꓟꓲ ꓟꓽ ꓓꓳ ꓡ꓿ ꓖꓳ ꓡꓱ ꓠꓬꓲ ꓪꓴ-ꓢ ꓔꓱꓹ ꓚꓵˍ ꓟ ꓔꓯ ꓑꓲꓸ ꓔ ꓟ ꓥ ꓟ ꓑꓶꓸ ꓓꓴ ꓐꓯ ꓟꓴ ꓗꓪ ꓐꓰ ꓡꓲꓹ ꓗꓷ ꓟꓽ ꓓ ꓕꓱ ꓡꓱ ꓐꓯ ꓫꓵꓽ ꓥꓳ ꓥ꓿ ꓦꓰꓼ ꓝꓲꓸ ꓗꓪ ꓕꓱ ꓡꓱ ꓐꓯˍ ꓥ꓿ ꓝꓮꓲ ꓠꓬ ꓙꓲˍ ꓟ ꓒꓬꓱꓼ ꓡ ꓝꓲ ꓠꓹ ꓟ ꓣꓳꓽ ꓠꓬ ꓥꓶˍ ꓟ ꓬꓰ ꓡꓯ ꓐꓰ ꓮꓸ ꓫꓵ ꓪꓴꓸ ꓠꓬꓲ ꓟꓽ ꓐꓯˍ ꓡ꓿ ꓢꓴ ꓡꓰ ꓥꓪ ꓠꓴꓽ ꓔꓯ ꓟꓽ ꓚꓰꓼ ꓟ ꓙꓱꓽ ꓢꓲ ꓥꓪ ꓠꓴꓽ ꓖꓳ ꓡꓱ ꓐꓯˍ ꓡꓳ ꓐꓰ ꓐꓯˍ ꓡꓳ꓿ ꓬꓲ ꓪꓽ ꓙꓽ ꓘꓶꓽˍ ꓟ ꓠꓬ ꓜꓳꓽˍ ꓡꓳ꓿ ꓮꓸ ꓫꓵ ꓑꓶꓸ ꓓꓴ ꓜꓳꓽ ꓡꓰ ꓕꓱ ꓗꓪ ꓐꓯˍ ꓟ ꓠꓬ ꓙꓲˍ ꓟ ꓒꓬꓱꓼ ꓡ ꓠꓹ ꓟ ꓥꓶˍ ꓟ ꓬꓰ ꓡꓯ ꓐꓯˍ ꓕꓯ ꓙꓲˍ ꓟ ꓓꓳ ꓡ ꓔꓯ ꓥꓶˍ ꓟ ꓬꓰ ꓢꓲ ꓬꓰ-ꓢꓴ ꓡꓰ ꓐꓯˍ ꓕꓯ ꓙꓲˍ ꓟ ꓢꓷꓸ ꓢꓷꓸ ꓠꓬ ꓙꓲˍ ꓟ ꓓꓱꓼ ꓡ ꓓꓴ꓾ ꓟꓽ ꓙꓲ ꓢꓷꓸ ꓢꓷꓸ ꓠꓬ ꓟꓽ ꓙꓲ ꓟ ꓓꓱꓼ ꓡ ꓓꓴ꓿ ꓖꓳ ꓡꓱ ꓐꓯˍ ꓟ ꓡꓰ ꓐꓰ ꓕꓱ ꓗꓪ ꓟꓽ ꓙꓲˍ ꓟ ꓬꓰ ꓢꓲ ꓠꓬꓲ ꓮ ꓡꓲ ꓢꓲ ꓠꓬꓲ ꓙꓲˍ ꓟ ꓓꓳ ꓡ ꓓ ꓕꓱ ꓡꓱ ꓐꓯ ꓫꓵꓽ ꓥꓳ ꓥ꓿ ꓣꓳ ꓠꓬ ꓥꓶˍ ꓟ ꓬꓰ ꓡꓯ ꓐꓰ ꓮꓸ ꓫꓵ ꓪꓴꓸ ꓠꓬꓲ ꓐꓯˍ ꓡ꓿ ꓖꓳ ꓡꓱ ꓠꓬ ꓙꓲˍ ꓟ ꓒꓬꓱꓼ ꓡ ꓠꓹ ꓟ ꓥꓶˍ ꓟ ꓬꓰ ꓡꓯ ꓐꓯˍ ꓟ ꓠꓬ ꓗꓶꓸ ꓘꓶꓽ ꓟꓸ ꓒꓬꓹ ꓘꓶꓽ ꓮ ꓕꓯ ꓟꓽ ꓚꓰꓼ ꓟ ꓙꓱꓽ ꓘꓶꓽ ꓐꓯˍ ꓟ ꓡꓯ ꓢꓴ ꓠꓬ ꓖꓳ ꓡꓱ ꓐꓯˍ ꓟ ꓙꓳˍ ꓥ ꓣꓳ꓿ ꓖꓳ ꓡꓱ ꓬꓰˍ ꓟ ꓠꓬ ꓢꓴ ꓖꓳ ꓡꓱ ꓐꓯ ꓔꓬ ꓟ ꓠꓬ ꓜꓳꓽˍ ꓡꓳ ꓣꓳ꓿ ꓮꓸ ꓫꓵ ꓑꓶꓸ ꓓꓴ ꓢꓴ ꓖꓳ ꓡꓱ ꓐꓯˍ ꓟ ꓜꓳꓽˍ ꓡꓳ ꓐꓯˍ ꓕꓯ ꓟꓽ ꓛꓳ ꓟ ꓑꓶꓸ ꓓꓴ ꓐꓯˍ ꓫꓵꓽ꓿ ꓗꓶꓸ ꓔꓬ ꓫꓵꓽ ꓟꓽ ꓙꓲ ꓟ ꓬꓰ ꓔꓬ ꓫꓵꓽ꓿ ꓪꓴ-ꓢ ꓐꓯ ꓘꓶꓽ ꓠꓬ ꓙꓳˍ꓾ ꓪꓴ-ꓢ ꓟꓸ ꓘꓶꓽ ꓠꓬ ꓙꓳˍ꓾ ꓙ ꓟꓳ ꓘꓶꓽ ꓧꓶ ꓙꓳˍ꓾ ꓟꓽ ꓛꓳ ꓔꓬ ꓗꓶꓸ ꓔꓬ ꓟꓽ ꓙꓲ ꓟ ꓬꓰ ꓔꓬ ꓥꓶˍ ꓟ ꓬꓰ ꓔꓬ ꓖꓳ ꓡꓱ ꓠꓬꓲ ꓐꓯ ꓟꓴ ꓗꓪ ꓐꓰ ꓡꓲ ꓙꓲ ꓟꓽ ꓓ꓿ ꓢꓴ ꓙꓽ ꓘꓶꓽˍ ꓟ ꓟꓲ ꓜꓳꓽˍ ꓥꓳ꓿ ꓮ ꓡꓲ ꓐꓯ ꓠꓬ ꓣꓳ ꓬꓲ ꓔꓬ ꓟ ꓡꓲ ꓐꓰ ꓢꓴ ꓖꓳ ꓡꓱ ꓐꓯ ꓔꓬ ꓥ꓿ ꓕꓱ ꓡꓱ ꓐꓯˍ ꓟ ꓥꓳ ꓥ꓿ ꓖꓳ ꓡꓱ ꓠꓬꓲ ꓣꓳ ꓠꓬ ꓪꓴ-ꓢ ꓐꓯ ꓘꓶꓽ ꓗꓪ ꓙꓳˍ ꓟ ꓔꓯ ꓙꓲ ꓢꓲ ꓠꓬꓲ ꓠ ꓡꓳꓹ ꓒꓵꓽ ꓛꓳ ꓕꓯ ꓢꓲ ꓡꓰ ꓡꓲ ꓙꓲ ꓐ ꓡ꓿ ꓕꓱ ꓡꓱ ꓐꓯˍ ꓟ ꓬꓲ ꓟꓸ ꓟꓲ ꓥꓳ ꓥ꓿ ꓮ ꓔ ꓠꓽ ꓔ ꓥꓳ ꓥ꓿